ꓮꓽ ꓙꓵ ꓢꓴ ꓢꓲ ꓒꓽ ꓢ ꓠꓬꓲ ꓟꓶ ꓗꓷ ꓝꓲꓸ ꓗꓪ ꓜꓲꓼ ꓛꓲ ꓡ ꓢꓴ ꓕꓲ ꓣꓳ ꓡꓰ ꓕꓲ ꓣꓳ ꓠꓯꓸꓼ ꓗꓪ ꓪꓴ-ꓢ ꓗꓪ ꓐꓰ ꓡꓻ ꓟ ꓢꓲ ꓡꓲ ꓗꓹ ꓛꓬ ꓟ ꓒ ꓐꓲ ꓘꓳ ꓣꓴ ꓟꓶ ꓝꓲ꓿ ꓠꓲꓹ ꓟꓲ ꓫꓵꓻ ꓦ 23 ꓠꓬꓲ ꓫꓵꓻ ꓦ ꓛꓬ ꓢꓲ ꓐꓷˍ ꓟ 23 ꓠꓬꓲ ꓛꓬ ꓢ ꓕꓲ ꓐꓶꓽ ꓟ ꓞꓲ ꓕꓲ ꓑꓹ ꓡꓳ ꓣꓳ ꓥ꓿ ꓕꓲ ꓝꓲꓸ ꓠꓬꓲ ꓟꓶ ꓦ ꓜꓯꓼ ꓝꓲꓸ ꓥ ꓟ ꓑꓶꓸ ꓓꓴ ꓖꓲ ꓖꓲ ꓡ ꓡ ꓙꓲ ꓗꓪ ꓖꓶ ꓫꓸ ꓓꓴ ꓟꓶ ꓓꓴ ꓖꓶ ꓔꓳꓹ ꓜꓳꓽ ꓥ꓿ ꓪꓴꓸ ꓡꓰ ꓖꓶ ꓠꓲ ꓪꓴ-ꓢ ꓡꓰ ꓡꓳꓸ ꓙ ꓢꓲ ꓣꓳ ꓔꓯ ꓠꓲꓹ ꓟꓲ ꓢ ꓠꓬꓲ ꓕꓱ ꓡꓱ ꓗꓳꓸ ꓣꓳ ꓥ꓿ ꓖꓳ ꓟ ꓑꓶꓸ ꓓꓴ ꓪꓴ-ꓢ ꓔꓯ ꓫꓸ ꓟꓳ ꓢ ꓠꓬꓲ ꓟꓶ ꓘꓶꓽ ꓗꓪ ꓠꓲꓹ ꓟꓲ ꓣꓳ ꓪꓴ-ꓢ ꓐꓯ ꓘꓶꓽ ꓗꓪ ꓐꓰ ꓢꓯꓼ ꓖꓶ ꓪꓽ ꓖꓶ ꓕꓲ ꓡꓰꓹꓼ ꓐꓰ ꓙꓻ ꓡꓯꓽ ꓘꓳ ꓠꓲꓹ ꓫꓵˍ ꓟ ꓠꓽ ꓠꓲ ꓟꓬ ꓢꓶꓽ ꓗꓪ ꓐꓰ ꓡꓳꓸ ꓟꓳˍ ꓟ ꓔꓯ ꓙ ꓟꓳ ꓓꓴ ꓐꓯ ꓢꓲ ꓠꓲ ꓣꓳ ꓪꓴ-ꓢ ꓐꓯ ꓘꓶꓽ ꓗꓪ ꓐꓰ ꓕꓲ ꓡꓰꓹꓼ ꓢꓳ ꓙ ꓡꓯꓽ ꓘꓳ ꓠꓲꓹ ꓫꓵˍ ꓡꓳ꓿ ꓟꓬ ꓢꓶꓽ ꓗꓪ ꓐꓰ ꓡꓳꓸ ꓟꓳˍ ꓟ ꓔꓯ ꓙ ꓟꓳ ꓓꓴ ꓮꓸ ꓫꓵ ꓥ ꓣꓳ ꓡꓯꓼ ꓒꓯꓹ ꓗꓪ ꓔꓯꓹ ꓔ ꓠꓴ ꓟ ꓕꓳ ꓡ ꓢ ꓥ ꓠꓬ TV ꓥ TV ꓕꓳ ꓡ ꓢ ꓕꓱ ꓟ ꓗꓪ ꓚꓳ ꓞꓳ ꓤ ꓠꓲ ꓦꓯꓸ ꓟꓬ ꓦꓯꓸ ꓢꓲ ꓠꓬꓲ ꓮꓽ ꓘꓶꓸ ꓪꓴꓸ ꓙꓰˍ ꓟ ꓬꓲ ꓙꓵꓹ ꓪꓴ-ꓢ ꓔꓯ ꓬꓲ ꓙꓵꓹ ꓖꓴ ꓠꓽ ꓔ ꓗꓪ ꓖꓴ ꓟꓽ ꓪ ꓟ ꓕꓳ ꓡ ꓢ ꓟ ꓔꓯ ꓠꓬ ꓕꓶꓻ ꓔꓱꓹ ꓠꓬ ꓕꓳ ꓡ ꓢ ꓟ ꓔꓯ ꓓꓰ ꓛꓴꓻ ꓗ ꓠꓬ TV ꓟ ꓔꓯ ꓛꓳꓽ ꓗ ꓠꓬ ꓢꓲ ꓪꓴ-ꓢ ꓐꓯ ꓘꓶ ꓟꓽ ꓵ ꓥ꓿ ꓕꓱ ꓡꓱ ꓫꓬꓼ ꓘꓶꓸ ꓙꓳˍ ꓕꓱ ꓡꓱ ꓫꓵꓽ ꓕꓽ ꓗꓷ ꓡꓰ ꓝꓲ ꓐꓱ ꓫꓵꓽ ꓕꓱ ꓟ ꓗꓪ ꓚꓳ ꓐꓬ ꓡꓰ ꓠꓴ ꓟ ꓟꓬ ꓢꓶꓽ ꓡꓳꓸ ꓟꓳˍ ꓟ ꓗꓪ ꓚꓳ ꓟꓽ ꓐꓬ ꓡꓰ ꓠꓽ ꓟ ꓬꓽ ꓟꓴ ꓐꓯ ꓠꓴ ꓟ ꓪꓴꓸ ꓟ ꓬꓲ ꓪꓴꓸ ꓗꓪ ꓪꓴꓸ ꓡꓰ ꓐꓯ ꓠꓲꓽ ꓫꓵˍ ꓥ꓿ ꓟꓬ ꓢꓶꓽ ꓡꓳꓸ ꓟꓳˍ ꓟ ꓗꓪ ꓚꓳ ꓟꓽ ꓐꓬ ꓡꓰ ꓠꓽ ꓟ ꓕꓲ ꓪꓴ-ꓢ ꓔꓯ ꓬꓲ ꓙꓲ ꓖꓴˍ ꓟ ꓬꓲ ꓙꓲ ꓖꓴˍ ꓟ ꓠꓬ ꓟꓽ ꓖꓴ ꓢꓲ ꓚꓲ ꓛꓬ ꓐꓱ ꓶˍ ꓡꓰ ꓓꓵꓽ ꓙˍ ꓟ ꓚꓲ ꓛꓬ ꓐꓱ ꓶˍ ꓡꓰ ꓬꓰ ꓓꓳ ꓡꓰ ꓚꓲ ꓛꓬ ꓠꓲꓹ ꓫꓵˍ ꓟ ꓡꓰ ꓬꓰ ꓠꓹ ꓟ ꓠꓬꓲ ꓗꓪ ꓠꓬ ꓚꓲ ꓛꓬ ꓐꓱ ꓶ ꓬꓰ ꓠꓹ ꓟ ꓬꓲ ꓙꓲ ꓕꓲ ꓟ ꓠꓬ ꓪꓴ-ꓢ ꓔꓯ ꓖꓶ ꓠ ꓔ ꓟ ꓔꓯ ꓟꓽ ꓖꓶ ꓢꓲ ꓚꓲ ꓛꓬ ꓐꓱ ꓶˍ ꓡꓰ ꓬꓰ ꓔꓬ ꓪꓴꓸ ꓡꓰ ꓗꓷ ꓡꓰ꓿ ꓠꓹ ꓐ ꓢ ꓗꓪ ꓠꓽ ꓠꓲ ꓕꓲ ꓦꓲ ꓐꓱ ꓶ ꓕꓲ ꓦꓲ ꓐꓱ ꓶ ꓬꓰ ꓠ ꓔ ꓟ ꓟꓲ ꓡꓳ ꓬꓲ ꓡꓳ ꓬꓰ ꓠ ꓔ ꓟ ꓕꓲ ꓑꓸ ꓬꓰ ꓠ ꓔ ꓠꓴ ꓖꓶ ꓕꓳ ꓡ ꓢ ꓟ ꓔꓯ ꓕꓲ ꓕꓲ ꓫꓴ ꓗ ꓠꓬ ꓕꓲ ꓪꓰ ꓟ ꓔꓯ ꓛꓳ ꓠꓬ ꓔ ꓬꓰ ꓟ ꓪ ꓬꓰ ꓥ꓿ ꓪꓴꓸ ꓡꓰ ꓗ ꓬꓰ ꓐꓷ꓿ ꓠꓹ ꓐ ꓡꓲ ꓟ ꓠꓽ ꓡꓰ ꓤ ꓠꓱ ꓐꓱ ꓶ ꓤ ꓠꓱ ꓔꓯ ꓔꓱꓹ ꓠꓬꓲ ꓙ ꓠ ꓔ ꓤ ꓠꓱ ꓔꓯ ꓬꓰ ꓙ ꓠ ꓔ ꓤ ꓠꓱ ꓔꓯ ꓟ ꓠ ꓔ ꓟ ꓗꓪ ꓖꓶ ꓠꓲ ꓕꓳ ꓡ ꓢ ꓟ ꓔꓯ ꓕꓲ ꓕꓱ ꓗ ꓠꓬ ꓕꓲ ꓪꓰ ꓟ ꓔꓯ ꓛꓳ ꓠꓬ ꓔ ꓤ ꓠꓱ ꓐꓬ ꓡꓰ ꓫꓵ ꓤ ꓠꓱ ꓠ ꓣꓳ ꓫꓵ ꓤ ꓠꓱ ꓡꓰ ꓗ ꓣꓳ ꓫꓵ ꓟ ꓢꓷ ꓬꓰ ꓥ꓿ ꓪꓴꓸ ꓟ ꓑꓶꓸ ꓓꓴ ꓣꓳ ꓟꓬ ꓢꓶꓽ ꓡꓳꓸ ꓟꓳˍ ꓟ ꓣꓳ ꓠꓲ ꓔꓯꓹ ꓔ ꓠꓴ ꓟ ꓕꓯ-ꓡꓲ-ꓩꓴ ꓟ ꓥ ꓠꓬ TV ꓕꓱ ꓡꓱ ꓫꓵ ꓔꓯ ꓖꓶ ꓣꓳ ꓬꓰ ꓟꓴ ꓢꓲ ꓠꓬꓲ ꓣꓳ ꓦꓲ ꓗꓪ ꓣꓳ ꓚꓲ ꓛꓬ ꓐꓱ ꓶ ꓪꓴ-ꓢ ꓔꓯ ꓙꓲ ꓖꓶˍ ꓟ ꓕꓱ ꓡꓱ ꓫꓵ ꓟꓽ ꓐꓬ ꓡꓰ ꓠꓹ ꓟ ꓣꓳ ꓤ ꓠꓱ ꓔꓯ ꓟꓽ ꓠ ꓡꓰ ꓠꓹ ꓟ ꓖꓶ ꓣꓳ ꓢꓯꓼ ꓕꓴ ꓠ ꓔ ꓐꓷˍ ꓐꓯ ꓓꓴ ꓟ ꓠꓯ꓿ ꓠꓹ ꓐ ꓥꓪ ꓕꓲ ꓘꓶꓻ ꓟ ꓠꓯ ꓛꓳꓽ ꓒꓯꓹ ꓔꓯ ꓙꓻ ꓡꓯꓽ ꓘꓳ ꓟ ꓗꓪ ꓖꓶ ꓟꓲ ꓡꓰ ꓛꓳꓽ ꓒꓯꓹ ꓔꓯ ꓙꓻ ꓡꓯꓽ ꓘꓳ ꓟ ꓖꓶ ꓛꓳꓽ ꓒꓯꓹ ꓔ ꓕꓲ ꓠꓬꓲ ꓕꓲ ꓕꓳ ꓡ ꓢ ꓟ ꓓꓰ ꓫꓴ ꓗꓷ ꓕꓽ ꓫꓸ ꓪ ꓖꓶ ꓕꓱ ꓘꓳ ꓟ ꓪ ꓣꓳ ꓫꓵ ꓖꓶ ꓙꓳ꓿ ꓪꓴꓸ ꓟ ꓖꓶ ꓠꓲ ꓛꓳꓽ ꓒꓯꓹ ꓔꓯ ꓙꓻ ꓡꓯꓽ ꓘꓳ ꓟ ꓖꓶ ꓠꓽ ꓬꓰ ꓮ ꓔ ꓐꓯ ꓔ ꓚꓲ ꓛꓬ ꓠꓲꓹ ꓫꓵˍ ꓟ ꓕꓲ ꓛꓳꓽ ꓗꓹ ꓠꓬꓲ ꓢꓲ ꓠꓲ ꓛꓳꓽ ꓒꓯꓹ ꓔꓯ ꓙꓻ ꓡꓯꓽ ꓘꓳ ꓟ ꓖꓶ ꓬꓲ ꓟꓽ ꓪ ꓬꓰ ꓕꓲ ꓟ ꓖꓶ ꓠꓲ ꓟꓬ ꓢꓶꓽ ꓡꓳꓸ ꓟꓳˍ ꓟ ꓔꓯ ꓟꓬ ꓦꓯꓸ ꓢꓲ ꓖꓼ ꓙꓽ ꓓꓴ ꓕꓲ ꓫꓵꓽ ꓥꓳ ꓥ꓿ ꓟꓬ ꓢꓶꓽ ꓡꓳꓸ ꓟꓳˍ ꓟ ꓗꓪ ꓚꓳ ꓕꓱ ꓡꓱ ꓕꓽ ꓐꓬ ꓡꓰ ꓝꓲ ꓡꓯ꓿ ꓠꓹ ꓐ ꓛꓳ ꓠꓽ ꓠꓲ ꓬꓲ ꓙꓵꓹ ꓕꓲ ꓦꓲ ꓡ ꓞꓳ ꓐꓱ ꓶ ꓪꓴ-ꓢ ꓐꓱ ꓶ ꓬꓲ ꓙꓵꓹ ꓖꓴˍ ꓟ ꓪꓴ-ꓢ ꓐꓯ ꓘꓶ ꓵˍ ꓟ ꓪꓴ-ꓢ ꓟꓲꓽ ꓬꓰˍ ꓟ ꓙꓽ ꓟ ꓟꓲꓽ ꓬꓰˍ ꓟ ꓢꓯꓼ ꓖꓶ ꓡꓯꓽ ꓘꓳˍ ꓟ ꓕꓱ ꓡꓱ ꓫꓵꓽ ꓔꓯ ꓬꓲ ꓙꓵꓹ ꓖꓴ ꓢꓲ ꓠꓬꓲ ꓪꓴ-ꓢ ꓟꓲꓽ ꓗꓪ ꓢꓯꓼ ꓕꓴ ꓓꓴ ꓬꓰ ꓡꓯ꓿ ꓟꓽ ꓥ ꓠꓬ ꓣꓳ ꓡꓳꓸ ꓟꓳˍ ꓟ ꓗꓪ ꓚꓳ ꓙ ꓟꓳ ꓟꓽ ꓪ ꓡꓰ ꓢꓲ ꓥ ꓙꓲ ꓣꓳ ꓓꓴ ꓔꓳꓹ ꓜꓳꓽ ꓡ ꓕꓽ ꓠꓲ ꓖ ꓟꓽ ꓟꓶ ꓡ ꓥ ꓐꓯ ꓓꓴ ꓟ ꓟꓬ ꓢꓶꓽ ꓡꓳꓸ ꓟꓳˍ ꓟ ꓗꓪ ꓐꓰ ꓐꓬ ꓡꓰ ꓓꓴ ꓐꓬ ꓡꓰˍ ꓟ ꓬꓲ ꓚꓰ ꓬꓲ ꓪꓴꓸ ꓕꓳ ꓶ 3 ꓕꓱ 6 ꓝꓲꓸ 7 ꓝꓲꓸ ꓟꓬ ꓢꓶꓽ ꓡꓳꓸ ꓟꓳˍ ꓟ ꓗꓪ ꓐꓰ ꓐꓬ ꓡꓰˍ ꓟ ꓮ ꓡꓲ ꓟ ꓥ꓿ ꓮꓸ ꓓꓯ ꓬꓲ ꓪꓽ ꓮꓸ ꓓꓯ ꓢꓲ ꓪꓽ ꓪꓴ-ꓢ ꓠꓲ ꓠꓽ ꓕꓽ ꓜꓽ ꓐꓯˍ ꓡꓯ꓾ ꓕꓽ ꓫꓱꓹ ꓕꓽ ꓜꓽ ꓜꓽ ꓟꓽ ꓓ ꓡꓲ ꓐꓯ ꓮꓽ ꓙꓵ ꓜꓽ ꓓꓳ ꓐꓯ ꓖꓶ ꓠꓲꓽ ꓪ ꓔꓲꓸ ꓐꓯ ꓘꓶꓽ ꓟ ꓠ ꓠꓹ ꓬꓲ ꓢꓲ ꓠꓲ ꓠꓴ ꓪꓽ ꓕꓲ ꓟ ꓜꓽ ꓕꓽ ꓠꓽ ꓙꓽ ꓗꓴ ꓠꓲꓹ ꓙꓳ ꓡ ꓥ꓾ ꓠꓴ ꓪꓽ ꓟꓬ ꓢꓶꓽ ꓒꓴ ꓡ ꓥ꓾ ꓪꓴ-ꓢ ꓡꓰ ꓐꓰ ꓢꓷꓸ ꓡ ꓥ ꓐꓯ ꓡ ꓗꓷ ꓕꓽ ꓬꓲ ꓠꓽ ꓙꓽ ꓗꓴ ꓠꓲꓹ ꓙꓳ ꓡ ꓥ ꓐꓯ ꓢꓲ ꓗꓹ ꓛꓲ ꓢꓲ ꓢꓶꓹ ꓢꓶ ꓖꓳ ꓟ ꓔꓯ ꓛꓳ ꓕꓽ ꓮꓽ ꓘꓶꓸ ꓡꓳꓸ ꓐꓲꓽˍ ꓟ ꓟꓳꓻ ꓙꓳ꓿ ꓬꓲ ꓠꓬꓲ ꓢꓶꓽ ꓟꓽ ꓟꓳꓻ ꓕꓽ ꓡꓳꓸ ꓐꓲꓽˍ ꓟ ꓟꓳꓻ ꓙꓽ ꓗꓴ ꓠꓲꓹ ꓙꓳ ꓡ ꓟ ꓟꓳꓻ ꓢꓲ ꓠꓬꓲ ꓬꓲ ꓠꓯ ꓗꓹ ꓛꓲ ꓠꓬꓲ ꓖꓳ ꓟ ꓧꓼ ꓢꓲ ꓜꓽ ꓗꓷ ꓙꓳ꓿ ꓜꓽ ꓗꓷ ꓢꓲ ꓬꓲ ꓢꓲ ꓒꓽ ꓔꓯ ꓶꓼ ꓜꓽ ꓗꓷ ꓙꓳ꓿ ꓪꓴꓸ ꓕꓽ ꓡꓰ ꓗꓷ ꓡꓰꓳ꓿ ꓟꓬ ꓢꓶꓽ ꓡꓳꓸ ꓟꓳꓻ ꓟ ꓗꓪ ꓙꓳ ꓐꓲꓽˍ ꓟ ꓟꓳꓻ ꓢꓲ ꓟꓬ ꓢꓶꓽ ꓡꓳꓸ ꓟꓳꓻ ꓗꓪ ꓙꓳ ꓟꓬ ꓦꓯꓸ ꓗꓷ ꓢꓲ ꓠꓬꓲ ꓮ ꓡꓲ ꓗꓷ ꓡꓰꓳ꓿ ꓝꓴꓲ ꓠꓯꓸꓼ ꓗꓪ ꓓꓴ ꓡꓰꓳ꓿ ꓮꓸ ꓓꓯ ꓐꓰ ꓬꓲ ꓪꓽ ꓬꓲ ꓪꓴꓸ ꓕꓲ ꓣꓳ ꓟ ꓖꓳ ꓟ ꓑꓶꓸ ꓓꓴ ꓟꓬ ꓢꓶꓽ ꓡꓳꓸ ꓟꓳˍ ꓟ ꓗꓪ ꓚꓳ ꓟꓬ ꓦꓯꓸˍ ꓟ ꓕꓽ ꓗꓷ ꓡꓰ ꓝꓲ꓾ ꓟꓬ ꓢꓶꓽ ꓡꓳꓸ ꓟꓳˍ ꓟ ꓗꓪ ꓚꓳ ꓐꓬ ꓡꓰˍ ꓟ ꓕꓽ ꓗꓷ ꓡꓰ ꓝꓲ ꓐꓯ ꓠꓴ ꓪꓴꓸ ꓟ ꓬꓲ ꓪꓴꓸ ꓕꓲ ꓣꓳ ꓟ ꓥꓳ꓿ ꓠꓬꓲ ꓣꓳ ꓕꓲ ꓣꓳ ꓢ-ꓟꓴ-ꓢꓳ-ꓠ꓾ ꓢ-ꓟꓴ-ꓢꓳ-ꓠ ꓖꓶ ꓪꓴ-ꓢ ꓟꓲꓽ ꓬꓰ ꓠꓹ ꓟ ꓦꓲ ꓟ ꓗꓪ ꓚꓳ ꓡꓰ ꓙꓲ ꓐꓬꓱ ꓙꓲ ꓪꓴꓸ ꓓꓳ ꓟꓽ ꓓ ꓐꓯ ꓢꓲ ꓠꓬꓲ ꓪꓴꓸ ꓞꓳ ꓡꓱ ꓕꓽ ꓞꓷꓹ ꓐꓯ ꓢꓲ ꓠꓬꓲ ꓪꓴ-ꓢ ꓟꓲꓽ ꓬꓰ ꓔꓬ ꓪꓴ-ꓢ ꓟꓲꓽ ꓬꓰ ꓬꓲ-ꓢꓷ-ꓡꓰ ꓐꓴ ꓕꓯ ꓧꓳꓽ ꓠꓽ ꓟ ꓪꓴ-ꓢ ꓟꓲꓽ ꓬꓲꓼ ꓝꓸ ꓠꓬꓲꓽ ꓞꓲ ꓘꓪ ꓓꓰꓽ ꓬꓰ ꓕꓽ ꓬꓲ ꓖꓰ ꓠꓲꓽ ꓫꓵˍ ꓟ ꓗꓪ ꓖꓰ ꓗꓹ ꓢꓲ ꓠꓲ ꓙꓳ ꓠꓲꓸ ꓐꓯ ꓕꓲ ꓡꓳ ꓒꓱ ꓗꓪ ꓠꓲꓸ ꓐꓯ ꓕꓲ ꓟꓬꓱꓺ ꓗꓪ ꓕꓲ ꓡꓳ ꓒꓱ ꓗꓪ ꓖꓰ ꓕꓽ ꓮ ꓡꓲ ꓗꓷ ꓡꓰꓳ꓿ ꓖꓳ ꓪꓴꓽ ꓟ ꓕꓲ ꓣꓳ ꓔꓯ ꓟꓳꓻ ꓡꓰ ꓢꓲ ꓟꓬ ꓢꓶꓽ ꓟꓽ ꓟꓳꓻ ꓢꓲ ꓟꓬ ꓢꓶꓽ ꓗꓪ ꓚꓳ ꓟꓬ ꓦꓯꓸ ꓗꓷ ꓢꓲ ꓠꓲ ꓮ ꓡꓲ ꓗꓷ ꓡꓰꓳ꓿ ꓐꓬ ꓡꓰ ꓪ꓾ ꓜꓶꓽ ꓓꓴ ꓡꓰ ꓪ꓾ ꓟꓬ ꓢꓶꓽ ꓡꓳꓸ ꓟꓳˍ ꓟ ꓗꓪ ꓚꓳ ꓐꓬ ꓡꓰ ꓪ꓿ ꓖꓳ ꓟ ꓑꓶꓸ ꓓꓴ ꓟꓬ ꓢꓶꓽ ꓡꓳꓸ ꓟꓳˍ ꓟ ꓗꓪ ꓚꓳ ꓟꓬ ꓦꓯꓸ ꓟ ꓚꓲ ꓛꓬ ꓐꓬ ꓡꓰ ꓟ ꓕꓽ ꓗꓷ ꓡꓰ ꓝꓲ ꓐꓯˍ ꓟ ꓕꓱ ꓟ ꓔꓯ ꓐꓱ ꓫꓵꓽ ꓥꓳ ꓥ꓿ ꓫꓵꓽ ꓢꓲ ꓟꓽ ꓫꓵꓽ ꓫꓵꓽ ꓪ꓿ ꓟꓬ ꓢꓶꓽ ꓡꓳꓸ ꓟꓳˍ ꓟ ꓔꓯ ꓖꓼ ꓙꓰ ꓢꓲ ꓣꓴ ꓬꓰ ꓕꓽ ꓐꓬ ꓡꓰꓳ ꓥ꓿ ꓬꓲ ꓠ ꓔ ꓟ ꓬꓲ ꓟꓽ ꓪ꓾ ꓜꓶꓽ ꓟꓬꓹ ꓟꓬꓹ ꓔꓬ ꓠ ꓔ ꓟ ꓔꓬ ꓟꓽ ꓪ꓿ ꓕꓱ ꓡꓱ ꓗꓷ ꓡꓰ ꓫꓵꓽ ꓥ꓿ ꓖꓳ ꓟ ꓑꓶꓸ ꓓꓴ ꓟꓬ ꓢꓶꓽ ꓡꓳꓸ ꓟꓳˍ ꓟ ꓔꓯ ꓟꓽ ꓖꓼ ꓙꓰ ꓠꓽ ꓟ꓾ ꓟꓽ ꓟꓬ ꓦꓯꓸ ꓠꓽ ꓟ꓾ ꓟꓬ ꓢꓶꓽ ꓡꓳꓸ ꓟꓳˍ ꓟ ꓗꓪ ꓜꓽ ꓟꓳ ꓗꓴꓸ ꓠꓽ ꓟ ꓣꓳ ꓕꓱ ꓡꓱ ꓬꓲ ꓠ ꓔ ꓥ ꓐꓯ ꓓꓴ ꓟ꓿ ꓢ ꓣꓳ ꓕꓲ ꓣꓳ ꓟ ꓢꓴ ꓚ ꓟ ꓐꓯ ꓟꓴ ꓫꓬꓹ ꓒ 16 ꓕꓱ 1 ꓝꓲˍ ꓟ ꓥ꓿ ꓐꓯ ꓟꓴ ꓫꓬꓹ ꓒ 16 ꓕꓱ 1 ꓝꓲꓸ ꓢ ꓟꓶ ꓞꓳ ꓠꓹ ꓟ ꓔꓲ ꓑ 2 ꓢ-ꓟꓴ ꓬꓲ ꓕꓳ 11 ꓕꓱ 20 ꓝꓲꓸ ꓙꓳ 4 ꓝꓲꓸ 27 ꓝꓲꓸ ꓓ-ꓪꓴ꓾ ꓓ-ꓪꓴ ꓥ ꓟꓲ ꓬꓲ ꓪꓽ ꓜꓽ ꓐꓴ ꓬꓲ ꓟꓯꓼ ꓜꓽ ꓐꓴ ꓠꓽ ꓟꓯꓼ ꓢꓰꓼ ꓖꓴ ꓗꓪ ꓙꓰ ꓥ꓾ ꓟꓯꓼ ꓢꓰꓼ ꓖꓴ ꓗꓪ ꓙꓰ ꓟꓶ ꓞꓳ ꓙꓰ ꓝꓲꓸ ꓕꓯ ꓟꓶ ꓞꓳ ꓕꓯ ꓥ ꓟ ꓥ꓿ ꓟꓶ ꓦ ꓟꓽ ꓜꓯꓼ ꓝꓲꓸ ꓕꓽ ꓟꓯꓼ ꓬꓲ ꓟꓯꓼ ꓓꓶꓽ ꓡꓰ ꓘꓳ ꓠꓹ ꓟ ꓙꓰꓳ꓿ ꓬꓲ ꓠꓽ ꓠꓬꓲ ꓘꓴꓽ ꓗꓪ ꓔꓬ ꓢꓲ ꓠꓬꓲ ꓟꓲꓽ ꓬꓰ ꓟꓶ ꓘꓶꓽ ꓝꓲꓸ ꓛꓲ ꓡ ꓕꓽ ꓠꓬꓲ ꓪ ꓬꓲ ꓦꓲ ꓪꓴꓸ ꓓꓴ ꓓꓰ ꓗꓪ ꓙ ꓫꓱꓽ ꓗꓽ ꓖꓰ ꓢꓲ ꓠꓬꓲ ꓬꓲ ꓔ ꓝꓲꓸ ꓕꓽ ꓢꓲ ꓔ ꓗꓪ ꓙꓳ ꓔꓴ ꓢꓲ ꓠꓬꓲ ꓦꓲ ꓪꓴꓸ ꓓꓴ ꓓꓰ ꓗꓪ ꓕꓲ ꓫꓱꓽ ꓔꓯ ꓕꓯ ꓮꓸ ꓫꓵ ꓕꓲ ꓟ ꓫꓱ ꓟꓶ ꓬꓰ ꓐꓯ ꓢꓴ ꓜꓽ ꓟꓶ ꓜꓽ ꓕꓲ ꓣꓳ ꓔꓯ ꓫꓱ ꓛꓳ ꓟꓶ ꓣꓳ ꓙꓳ꓿ ꓜꓽ ꓟꓶ ꓜꓽ ꓕꓲ ꓣꓳ ꓔꓯ ꓡꓳꓸ ꓟꓳꓻ ꓡꓰ ꓢꓲ ꓜꓽ ꓟꓶ ꓜꓽ ꓖꓳ ꓟ ꓬꓲ ꓛꓳ ꓑꓸ ꓔꓯ ꓘꓴ ꓝꓲ ꓕꓽ ꓢꓴ ꓦꓲ ꓢꓲ ꓒꓽ ꓙꓳ ꓫꓵ ꓕꓲ ꓣꓳ ꓥ ꓐꓷ ꓙꓳ꓿ ꓖꓳ ꓟ ꓑꓶꓸ ꓓꓴ ꓓ-ꓪꓴ ꓪ ꓔꓲ ꓥ ꓟꓲ ꓜꓽ ꓟꓶ ꓜꓽ ꓕꓲ ꓣꓳ ꓔ ꓐꓰ ꓟꓬ ꓢꓶꓽ ꓡꓳꓸ ꓟꓳˍ ꓟ ꓗꓪ ꓐꓬ ꓡꓰꓳ꓿ ꓟꓬ ꓢꓶꓽ ꓡꓳꓸ ꓟꓳˍ ꓟ ꓗꓪ ꓚꓬꓴ ꓟꓬ ꓦꓯꓸ ꓗꓷ ꓢꓲ ꓐꓬ ꓡꓰꓳ꓿ ꓐꓬ ꓡꓰ ꓕꓯ ꓮ ꓡꓲ ꓗꓷ ꓡꓰꓳ꓿ 27 ꓕꓱ ꓗꓪ ꓓ-ꓪꓴ ꓪ ꓔꓲ ꓬꓰˍ ꓟ ꓔꓯ ꓪꓴ-ꓢ ꓮꓽ ꓘꓶꓸ ꓠꓲꓹ ꓟ ꓦꓶ ꓡꓰꓳ ꓙꓳ꓿ ꓪꓴ-ꓢ ꓠꓲ ꓥꓶˍ ꓟ ꓬꓲ ꓟꓬ ꓢꓶꓽ ꓗꓪ ꓪꓴ-ꓢ ꓟꓬ ꓢꓶꓽ ꓗꓪ ꓥꓶˍ ꓟ ꓬꓰ ꓗꓷꓳ ꓙꓳ꓿ ꓓ-ꓪꓴ 27 ꓝꓲꓸ ꓗꓪ 11 ꓕꓱ 27 ꓝꓲꓸ ꓗꓪ ꓖꓳ ꓟ ꓑꓶꓸ ꓓꓴ ꓠ-ꓔ-ꓠ ꓔꓯ ꓝꓲ ꓢꓲ ꓟꓷꓽ ꓠꓷꓹ ꓝꓸ ꓒ ꓠ-ꓔ-ꓠ ꓔꓯ ꓝꓲ ꓢꓲ ꓓ-ꓪꓴ ꓔꓯ ꓕꓼ ꓠ ꓗꓷ ꓡꓰ ꓫꓵꓽ ꓥꓳ꓿ ꓖꓳ ꓟ ꓑꓶꓸ ꓓꓴ ꓣꓳ ꓥ ꓟꓲ ꓚꓲ ꓛꓬ ꓠꓲꓹ ꓫꓵˍ ꓟ ꓚꓲ ꓛꓬ ꓡꓳꓸ ꓟꓳˍ ꓟ ꓚꓲ ꓛꓬ ꓔꓱꓹ ꓠꓬꓲ ꓟꓳˍ ꓟ ꓕꓲ ꓟ ꓔꓯ ꓖꓼ ꓙꓰ ꓢꓲ ꓠꓬꓲ ꓣꓳ ꓦ ꓗꓪ ꓧꓪ ꓗꓳ ꓓꓱ ꓗꓪ ꓕꓼ ꓐꓬ ꓡꓰ ꓝꓲ ꓥ꓿ ꓐꓬ ꓡꓰ ꓕꓯ ꓟꓲꓽ ꓙ ꓟꓲꓽ ꓡꓳꓸ ꓟꓸ ꓒ ꓪꓴꓽ ꓠꓲ ꓣꓳ ꓔꓯ ꓕꓼ ꓠ ꓗꓹ ꓡ꓾ ꓪꓴ-ꓢ ꓠꓲ ꓪꓽ ꓜꓲ ꓣꓳ ꓔꓯ ꓕꓼ ꓠ ꓗꓹ ꓡ ꓥ꓿ ꓖꓳ ꓟ ꓑꓶꓸ ꓓꓴ ꓕꓼ ꓡ ꓕꓯ ꓠꓽ ꓫꓸ ꓔꓳ ꓓꓴ ꓥ꓾ ꓕꓼ ꓡ ꓕꓯ ꓫꓸ ꓔꓳ ꓓꓴ ꓥ꓿ ꓖꓳ ꓟ ꓑꓶꓸ ꓓꓴ ꓣꓳ ꓫꓸ ꓔꓳ ꓓꓴ ꓟ ꓗꓷ ꓡꓰ ꓠꓹ ꓟ ꓟꓬ ꓢꓶꓽ ꓡꓳꓸ ꓟꓳˍ ꓟ ꓗꓪ ꓟꓽ ꓖꓼ ꓙꓰ ꓠꓹ ꓟ ꓟꓬ ꓦꓯꓸ ꓠꓹ ꓟ ꓣꓳ ꓢꓯꓼ ꓕꓴ ꓓꓴ ꓬꓲ ꓡꓯ ꓐꓯ ꓓꓴ ꓟ ꓟꓬ ꓢꓶꓽ ꓡꓳꓸ ꓟꓳˍ ꓟ ꓗꓪ ꓚꓳ ꓐꓬ ꓡꓰˍ ꓟ ꓢ ꓣꓳ ꓟꓬ ꓢꓶꓽ ꓡꓳꓸ ꓟꓳˍ ꓟ ꓗꓪ ꓐꓰ ꓧꓪꓸ ꓛꓲ ꓡ ꓟ ꓑ ꓫꓬꓼ ꓵ ꓕꓳ ꓶ 22 ꓕꓱ 31 ꓝꓲꓸ ꓑ ꓡ꓾ ꓑ ꓡ ꓠꓬ ꓑ ꓡ ꓘꓶ ꓟꓳ-ꓮ ꓐꓶ ꓪ ꓔꓲ ꓑ ꓡ ꓘꓶ ꓔꓯ ꓬꓲ-ꓢꓷ-ꓡꓰ ꓕꓲ ꓐꓴ ꓔꓯ ꓙꓱꓽ ꓙꓱꓽ ꓙ ꓡꓯ ꓙꓱꓽ ꓙ ꓡꓯ ꓐꓯ ꓕꓽ ꓮ ꓡꓲ ꓗꓷ ꓡꓰꓳ꓿ ꓒꓴ ꓫꓵ ꓕꓲ ꓟꓬ ꓖꓶ ꓠꓴ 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 ꓡꓰ ꓖꓶ ꓠꓴ ꓠꓬꓲ ꓠꓴ ꓠꓬꓲ ꓖꓶ ꓐꓯ ꓕꓽ ꓑ ꓡ ꓠꓬ ꓖꓼ ꓬꓳ꓿ ꓬꓰ ꓟꓳ ꓮ ꓕꓽ ꓟ ꓕꓽ ꓜꓶꓽ ꓓꓴ ꓕꓳ ꓡ ꓟꓳ ꓤ ꓟ ꓔꓯ ꓜꓶꓽ ꓢꓲ ꓖꓼ ꓬꓳ꓿ ꓮ ꓕꓽ ꓕꓳ ꓡ ꓟꓳ ꓤ ꓟ ꓠꓽ ꓠꓲ ꓪꓴ-ꓢ ꓠꓲꓹ ꓔꓯ ꓖꓪ ꓙꓱꓽ ꓠꓹ ꓟ ꓬꓲ-ꓢꓷ-ꓡꓰ ꓔꓯ ꓙꓱꓽ ꓠꓹ ꓟ ꓟꓽ ꓙꓲ ꓝꓸ ꓡꓯ꓿ ꓥ ꓟꓽ ꓙꓲ ꓝꓸ꓾ ꓪꓴ-ꓢ ꓟꓽ ꓙꓲ ꓝꓸ ꓟ ꓑꓶꓸ ꓓꓴ ꓬꓲ ꓠꓬ ꓬꓲ ꓕꓳ ꓡ ꓟꓳ ꓟ ꓕꓽ ꓟ ꓕꓽ ꓜꓶꓽ ꓢꓴ ꓔ ꓤ ꓔ ꓔ ꓤ ꓔ ꓜꓶꓽ ꓢꓴ ꓖꓰ ꓕꓽ ꓕꓳ ꓡ ꓟꓳ ꓟ ꓠꓬ ꓪꓴ-ꓢ ꓝꓲ ꓓꓴ ꓟꓴꓽ ꓗꓪ ꓝꓲ ꓓꓴ ꓮ ꓕꓽ ꓪꓴꓸ ꓒꓲꓹ ꓔꓯ ꓢꓲ ꓠꓲ ꓕꓽ ꓖꓰ ꓐꓯ ꓠꓴ ꓗꓹ ꓟ ꓔꓯ ꓕꓲ ꓗꓪ ꓡ ꓠꓬ ꓢꓰꓼ ꓓꓴ ꓥ꓿ ꓮ ꓡꓲ ꓖꓶ ꓠꓴ ꓠꓻ ꓬꓰ ꓥꓳ꓾ ꓠꓴ ꓧꓪꓽ ꓠꓻ ꓬꓰ ꓥꓳ ꓐꓯˍ ꓟ ꓔꓯ ꓟꓳꓻˍ ꓟ ꓑꓶꓸ ꓓꓴ ꓠꓲ ꓕꓳ ꓡ ꓟꓳꓽ ꓠꓬ ꓔꓱꓹ ꓔꓱꓹ ꓟ ꓖꓰ ꓙ ꓖꓴ ꓘꓶꓽ ꓖꓬ ꓪꓴꓸ ꓕꓽ ꓑ ꓡ ꓠꓬꓲ ꓕꓲ ꓕꓷꓹ ꓓꓶ ꓦ ꓑ ꓕꓲ ꓧꓪ ꓖꓶ ꓠꓲ ꓖꓳ ꓢ ꓕꓲ ꓖ ꓡꓳ ꓡꓳ ꓠꓴ ꓖꓲ ꓟ ꓗꓴ ꓠꓴ ꓫꓵ ꓖꓬ ꓠꓴ ꓐꓯ ꓢꓲ ꓗꓳ ꓢ ꓓꓳ ꓕꓲ ꓚꓱꓹ ꓖꓲ ꓗꓷ ꓪꓴꓸ ꓗꓪ ꓖꓶ ꓠꓲ ꓠꓴ ꓔꓱꓹ ꓔꓱꓹ ꓟ ꓖꓬ ꓐꓯ ꓢꓲ ꓕꓲ ꓕꓶꓹ ꓓꓶ ꓮ ꓕꓽ ꓮ ꓐꓶ ꓕꓲ ꓟ ꓬꓲ ꓠꓬ ꓟꓴꓽ ꓗꓪ ꓝꓲ ꓓꓴ ꓔꓯ ꓟꓳꓻ ꓑꓶꓸ ꓓꓴ ꓕꓳ ꓡ ꓟꓳꓼ ꓠꓬ ꓟꓴꓽ ꓗꓪ ꓝꓲ ꓓꓴ ꓔꓯ ꓟꓳꓻ ꓑꓶꓸ ꓓꓴ ꓙꓲ ꓖꓶ ꓪ ꓠꓯ ꓙꓲ ꓖꓶ ꓬꓲ ꓟꓶ ꓕꓽ ꓮ ꓡꓲ ꓟ ꓬꓲ ꓫꓬ ꓠꓲ ꓙ ꓖꓴ ꓠꓬꓲ ꓠꓬꓲ ꓟ ꓗꓪ ꓖꓶ ꓠꓲ ꓪꓴꓸ ꓡꓰ ꓔꓲ ꓙꓲ ꓖꓶ ꓙ ꓖꓴ ꓠꓬꓲ ꓠꓬꓲ ꓗꓷ ꓕꓽ ꓚꓳ ꓒꓯꓹ ꓟ ꓥꓳ ꓬꓲ ꓢꓲ ꓠꓲ ꓖꓳ ꓢ ꓑ ꓡ ꓟ ꓔꓯ ꓮ ꓔꓬ ꓠꓯꓹ ꓕꓽ ꓓꓶꓽ ꓗꓷ ꓥ ꓕꓽ ꓟ ꓔ ꓜꓶꓽ ꓓꓴ ꓟ ꓠꓴ ꓟ ꓥ ꓫꓬ ꓥꓪ ꓕꓽ ꓟ ꓔ ꓜꓶꓽ ꓟ ꓥ ꓠꓴ ꓕꓲ ꓡꓰ ꓟ ꓔ ꓠꓲꓹ ꓟꓬ ꓫꓵ ꓑꓶꓸ ꓓꓴ ꓕꓲ ꓔ ꓐꓯ ꓕꓽ ꓬꓲ ꓧꓳꓽ ꓧꓪ ꓝꓲ ꓓꓴ ꓠꓲ ꓑ ꓡ ꓔꓯ ꓟꓬ ꓢꓶꓽ ꓟ ꓒꓴ ꓖꓶ꓾ ꓟꓬ ꓢꓶꓽ ꓟ ꓒꓴ ꓖꓶ꓾ ꓟꓬ ꓢꓶꓽ ꓟ ꓒꓴ ꓡꓳ ꓕꓱ ꓟꓬ ꓢꓶꓽ ꓟ ꓟꓳꓻ ꓣꓳ꓿ ꓬꓲ ꓟꓬ ꓢꓶꓽ ꓟ ꓟꓳꓻ ꓔ ꓬꓲ ꓧꓳꓽ ꓧꓪ ꓝꓲ ꓓꓴ ꓠꓽ ꓮ ꓕꓽ ꓛꓶꓽ ꓟ ꓔꓯꓹ ꓔ ꓢꓲ ꓠꓲ ꓬꓲ ꓔꓯ ꓗꓽ ꓔꓬ ꓐꓴ ꓥ ꓟꓽ ꓙꓲ ꓠꓹ ꓟ ꓗꓽ ꓔꓬ ꓟ ꓑꓶꓸ ꓓꓴ ꓬꓲ ꓟꓳꓻ ꓡꓰꓳ ꓡꓯ꓿ ꓟꓬ ꓢꓶꓽ ꓟꓳꓻ ꓡꓰꓳ ꓕꓯ ꓟꓬ ꓢꓶꓽ ꓟꓳꓻ ꓟ ꓗꓪ ꓐꓰ ꓧꓪꓸ ꓛꓲ ꓡ ꓟ ꓑꓶꓸ ꓓꓴ ꓪꓴꓸ ꓟ ꓑꓶꓸ ꓓꓴ ꓐꓲ ꓫꓵ ꓑ ꓡ ꓧꓪꓸ ꓛꓲ ꓡꓳ꓿ ꓐꓹ ꓐ ꓥꓪ ꓥꓳꓽ ꓡꓰꓳ ꓟ ꓥ ꓠꓽ ꓟꓽ ꓟꓳꓻ ꓟ ꓥ ꓔꓯ ꓕꓳ ꓡ ꓟꓳꓽ ꓟ ꓕꓲ ꓠꓬꓲ ꓧꓪꓸ ꓗꓽ ꓖꓶ ꓡꓳ ꓫꓵ ꓥ ꓟꓽ ꓟꓳꓻ ꓑꓶꓸ ꓓꓴ ꓥ ꓬꓲ ꓔꓯ ꓓꓶꓽ ꓠꓲ ꓥ ꓕꓲ ꓡꓲ ꓬꓰ ꓗꓳ ꓟ ꓥ ꓥꓳꓽ ꓡꓰꓳ ꓟ ꓐꓯ ꓢꓲ ꓠꓲ ꓬꓲ ꓠꓬꓲ ꓟꓳꓼ ꓡꓰ ꓢꓲ ꓠꓬꓲ ꓪꓴꓸ ꓓꓴ ꓕꓱ ꓙꓳ ꓥꓳ ꓟ ꓑꓶꓸ ꓓꓴ ꓑ ꓡ ꓠꓬ ꓟꓬ ꓢꓶꓽ ꓟꓳꓻ ꓡꓰ ꓟ ꓗꓪ ꓐꓰ ꓠꓲꓹ ꓟ ꓧꓪꓸ ꓛꓲ ꓡ ꓥ꓾ ꓠꓲꓹ ꓟ ꓧꓪꓸ ꓛꓲ ꓡ ꓥ꓿ ꓠꓬꓲ ꓣꓳ ꓕꓲ ꓣꓳ ꓠꓬꓲ ꓣꓳ ꓕꓲ ꓣꓳ ꓟ ꓠꓬ ꓠꓬꓲ ꓪ ꓔꓲ ꓕꓳ ꓛꓳ ꓕꓱ 15 ꓝꓲꓸ ꓗꓪ ꓚꓳ 17 ꓝꓲꓸ ꓗꓪ ꓛꓲ ꓬꓲ-ꓡꓲ-ꓫꓬ ꓬꓲ ꓚꓳ ꓑꓸ꓾ ꓬꓲ-ꓡꓲ-ꓫꓬ ꓬꓲ ꓚꓳ ꓑꓸ ꓠꓯ ꓠꓯ ꓔꓴ ꓡ ꓕꓯ ꓘꓹ ꓘꓶꓽ ꓒꓴ ꓘꓶꓽ ꓕꓽ ꓳ ꓧꓳ ꓫꓵꓻ ꓡꓰ ꓬꓰ ꓟꓯꓼ ꓠꓬ ꓚꓬ ꓠꓲꓹ ꓔꓯꓹ ꓔ ꓐꓽ ꓥꓶ ꓔꓯꓹ ꓔ ꓮ ꓕꓽ ꓪꓴꓸ ꓒꓲꓸ ꓔꓯꓹ ꓔ ꓡ ꓛꓴꓸ ꓔꓯꓹ ꓔ ꓢꓲ ꓠꓬꓲ ꓬꓲ ꓪꓽ ꓐꓱ ꓟꓬꓱꓺ ꓬꓲ ꓪꓽ ꓡꓳ ꓒꓱ ꓚꓳ ꓡꓳ ꓡꓳ ꓟ ꓗꓪ ꓠꓬ ꓗꓽ ꓚꓳ ꓔ ꓐꓷ ꓙꓳ ꓒ ꓐꓲ ꓗꓽ ꓚꓳ ꓔ ꓟꓳ ꓡꓯ꓿ ꓠꓲꓹ ꓞꓹ ꓘꓹ ꓘꓶꓽ ꓟ ꓗꓪ ꓚꓳ ꓝꓲ ꓔꓶꓹ ꓓꓴꓽ ꓡ ꓢꓲ ꓠꓬꓲ ꓬꓲ-ꓡꓲ-ꓫꓬ ꓔꓯ ꓢꓲ ꓒꓽꓳ ꓮ ꓡꓲ ꓬꓰ ꓡꓰ ꓐꓯ ꓣꓳ ꓮ ꓡꓲ ꓬꓰ ꓡꓰ ꓐꓯ ꓣꓳ ꓡꓲ ꓙꓲ ꓚꓱꓹ ꓟ ꓙꓳ ꓟ ꓕꓱ ꓫꓵꓻ ꓡꓰ ꓬꓰ ꓟꓯꓼ ꓟ ꓣꓳ ꓡꓳ ꓒꓱ ꓗꓪ ꓣꓳ ꓡꓳ ꓒꓱ ꓗꓪ ꓚꓳ ꓐꓲ ꓡꓰ ꓐꓴ ꓟ ꓡꓰ ꓬꓰ ꓕꓱ ꓡꓱ ꓐꓯ ꓢꓲ ꓬꓲ ꓙꓰ ꓫꓬ ꓔꓬ ꓬꓲ ꓘꓶꓻ ꓙꓴ ꓔꓬ ꓖꓳ ꓕꓯ ꓬꓲ-ꓡꓲ-ꓫꓬ ꓠꓲꓹ ꓔꓯ ꓡꓰ ꓐꓯ ꓕꓽ ꓙꓴ ꓠꓴ ꓕꓽ ꓙꓴ ꓟꓽ ꓪꓴꓸ ꓠꓬ ꓣꓳ ꓔꓯ ꓬꓲꓻ ꓙ ꓟ ꓣꓳ ꓔꓯ ꓣꓳ ꓐꓰ ꓔꓬ ꓟ ꓠꓬ ꓕꓲ ꓟ ꓓꓰꓽ ꓢ ꓪꓽ ꓠꓬ ꓕꓱ ꓐꓱ ꓫꓵ꓾ ꓕꓲ ꓟ ꓓꓰꓽ ꓢ ꓪꓽ ꓠꓬ ꓠꓴ ꓕꓽ ꓙꓴ ꓕꓱ ꓡꓱ ꓐꓱ ꓫꓵ꓿ ꓪꓴꓸ ꓡꓰ ꓖꓶ ꓠꓲ ꓬꓲ ꓠꓬꓲ ꓪꓴꓸ ꓡꓰ ꓔꓲ ꓙꓴ ꓔꓬ ꓟ ꓥ꓿ ꓪꓴꓸ ꓡꓰ ꓔꓲ ꓙꓴ ꓔꓬ ꓕꓯ ꓬꓲ-ꓡꓲ-ꓫꓬ ꓠꓲ ꓪꓽ ꓘꓴ ꓖꓶ ꓢꓲ ꓒꓽ ꓔꓯ ꓟꓸ ꓖꓶ ꓥ ꓚꓳ ꓑꓸ ꓠꓯ ꓟꓬ ꓢꓶꓽ ꓘꓴ ꓖꓶ ꓢꓲ ꓒꓽꓳ꓾ ꓥ ꓚꓳ ꓑꓸ ꓔꓯ ꓟꓳꓻ ꓡꓰ ꓝꓲ ꓐꓯ ꓕꓽ ꓬꓲ ꓠꓲ ꓬꓲ-ꓡꓲ-ꓫꓬ ꓠꓲ ꓪꓽ ꓘꓴ ꓖꓶ ꓕꓯ ꓬꓲ ꓚꓳ ꓑꓸ ꓔꓯ ꓟꓬ ꓢꓶꓽ ꓟꓳꓻ ꓡꓰ ꓝꓲ ꓟꓬ ꓢꓶꓽ ꓒꓴ ꓕꓽ ꓳ ꓧꓳ ꓬꓲ ꓧꓳꓽ ꓧꓪ ꓟꓯꓼ ꓖꓼ ꓡꓰ ꓮꓸ ꓔꓳꓸ ꓖꓼ ꓡꓰ ꓮꓸ ꓕꓽ ꓪꓴꓸ ꓒꓲꓸ ꓔꓯ ꓢꓲ ꓠꓲ ꓟꓯꓼ ꓖꓼ ꓡꓰ ꓮꓸ ꓔꓳꓸ ꓖꓼ ꓡꓰ ꓓꓰ ꓚꓳ ꓞꓹ ꓟ ꓔꓯ ꓬꓲ ꓟꓳꓻ ꓡꓰ ꓙꓳ ꓖꓳ ꓕꓯ ꓢꓲ ꓬꓲ ꓟꓬ ꓢꓶꓽ ꓡꓰ ꓟꓳꓻ ꓟꓳꓻ ꓡꓰ ꓟ ꓗꓪ ꓐꓰ ꓬꓲ ꓠꓲꓹ ꓪꓴꓽ ꓡꓳ ꓐꓰ ꓫꓵ ꓕꓯ ꓬꓲ ꓠꓲꓹ ꓪꓴꓽ ꓡꓳ ꓬꓲ ꓗꓹ ꓛꓲ ꓡꓰꓳ ꓐꓰ ꓫꓵ ꓥꓪ ꓑꓶꓸ ꓓꓴ ꓬꓲ ꓠꓲꓹ ꓟ ꓜꓲ ꓓꓻ ꓬꓳ ꓕꓯ ꓕꓲ ꓡꓰ ꓔ ꓥ꓿ ꓞꓳ ꓤ ꓕꓲ ꓐꓱ ꓠꓬ ꓟꓬ ꓢꓶꓽ ꓟꓳꓻ ꓡꓰ ꓟ ꓗꓪ ꓚꓬꓴ ꓗꓹ ꓛꓲ ꓧꓪꓸ ꓛꓲ ꓡ ꓟ ꓖꓶ ꓙꓳ꓿ ꓟꓬ ꓢꓶꓽ ꓟꓽ ꓟꓳꓻ ꓔ ꓑꓳꓸ ꓟꓽ ꓧꓪꓸ ꓛꓲ ꓡ ꓟ ꓖꓶ ꓕꓲ ꓡꓰ ꓙꓳ ꓥ꓿ ꓞꓳ ꓤ ꓟꓽ ꓟꓽ ꓫꓱꓸ ꓡꓯ ꓘꓳ꓿ ꓖꓳ ꓟ ꓑꓶꓸ ꓓꓴ ꓣꓳ ꓠꓬ ꓟꓬ ꓢꓶꓽ ꓟꓳꓻ ꓟ ꓗꓪ ꓐꓬ ꓡꓰ ꓕꓴ ꓕꓽ ꓬꓲ ꓡꓯ꓿ ꓟꓬ ꓢꓶꓽ ꓟꓳꓻ ꓟ ꓗꓪ ꓚꓬꓴ ꓧꓪꓸ ꓛꓲ ꓡ ꓓꓴ ꓬꓲ ꓡꓯ꓾ ꓧꓪꓸ ꓛꓲ ꓡ ꓓꓴ ꓬꓲ ꓡꓯ ꓐꓯˍ ꓟ ꓕꓱ ꓕꓲ ꓝꓲꓸ ꓗꓪ ꓐꓬ ꓟꓲ ꓣꓳ ꓔꓯ ꓢꓯꓼ ꓖꓶ ꓡ ꓡꓳ ꓥ꓿ ꓝꓮꓲ ꓬꓳ-ꓦ ꓕꓳ ꓶ 20 ꓕꓱ 19、 20 ꓗꓪ ꓢꓲ ꓒꓽ ꓬꓰ-ꓢꓴ ꓫꓵꓻ ꓕꓯ ꓢꓲ ꓒꓽ ꓬꓰ-ꓢꓴ ꓬꓲ ꓛꓳꓽ ꓒꓯꓹ ꓐꓴ ꓠꓬ ꓘꓹ ꓘꓶꓽ ꓝꓲꓸ ꓢꓲ ꓬꓴ-ꓓ ꓡ ꓞꓳ ꓐꓴ ꓔꓯ ꓙꓴ ꓠꓲ ꓘꓹ ꓘꓶꓽ ꓝꓲꓸ ꓢꓲ ꓠꓬꓹ ꓕꓽ ꓥ꓿ ꓢꓲ ꓒꓽ ꓬꓰ-ꓢꓴ ꓬꓲ ꓪꓽ ꓘꓹ ꓘꓶꓽ ꓝꓲꓸ ꓠꓽ ꓟ ꓗꓪ ꓢꓲ ꓒꓽ ꓬꓰ-ꓢꓴ ꓞꓹ ꓐꓰ ꓓꓴ ꓡ ꓕꓽ ꓢꓲ ꓒꓽ ꓬꓰ-ꓢꓴ ꓬꓲ ꓛꓳꓽ ꓒꓯꓹ ꓐꓴ ꓢꓲ ꓒꓽ ꓬꓰ-ꓢꓴ ꓔꓯ ꓟꓴ ꓕꓽ ꓗꓷ ꓗꓹ ꓛꓲ ꓣꓳ ꓙꓳ ꓕꓯ ꓗꓷ ꓗꓹ ꓛꓲ ꓬꓰ ꓟꓴ ꓔꓯ ꓗꓹ ꓛꓲ ꓣꓳ ꓢꓯꓸ ꓬꓲꓼ ꓡ ꓐꓴ ꓥ ꓢꓲ ꓒꓽ ꓢꓯꓸ ꓬꓲꓼ ꓡ ꓐꓴ ꓢꓴ ꓠꓲ ꓢꓰꓼ ꓗꓷ ꓓꓴ ꓟ ꓢꓯꓸ ꓬꓲꓼ ꓡ ꓐꓴ ꓐꓯ ꓢꓲ ꓠꓲ ꓮꓽ ꓘꓶꓸ ꓗꓹ ꓛꓲ ꓙꓳ ꓢꓲ ꓒꓽ ꓬꓰ-ꓢꓴ ꓟꓴ ꓬꓰ ꓕꓽ ꓥꓳ ꓟ ꓑꓶꓸ ꓓꓴ ꓬꓲ ꓪꓽ ꓖꓶ ꓢꓲ ꓒꓽ ꓬꓰ-ꓢꓴ ꓟꓴ ꓔꓯ ꓮꓽ ꓘꓶꓸ ꓗꓹ ꓛꓲ ꓡꓳ ꓐꓯˍ꓿ ꓝꓮꓲ ꓕꓲ ꓘꓶꓽ ꓟꓽ ꓟꓳꓻˍ ꓟ ꓗꓪ ꓙꓲ ꓢꓴ ꓐꓴ ꓣꓳ꓿ ꓮ ꓟꓶ ꓟꓽ ꓟꓳꓻˍ ꓟ ꓗꓪ ꓙꓲ ꓢꓴ ꓠꓬꓲꓽ ꓘꓳ ꓡꓰ ꓕꓴ ꓕꓳ ꓶ 5 ꓕꓱ 7 ꓝꓲ꓿ ꓮ ꓡꓲꓳ ꓐꓯ ꓠꓬ ꓣꓳ ꓢꓯꓸ ꓔꓬ ꓟ ꓠꓬ ꓙꓵꓻ ꓠꓲꓹ ꓗꓪ ꓐꓰ ꓥ ꓡꓳ꓿ ꓟꓬ ꓢꓶꓽ ꓡꓳꓸ ꓟꓳˍ ꓟ ꓗꓪ ꓐꓰ ꓟꓽ ꓥ꓿ ꓕꓱ ꓣꓳ ꓔꓯ ꓕꓱ ꓡꓱ ꓐꓯ ꓐꓷˍ꓾ ꓣꓳ ꓔꓯ ꓕꓱ ꓡꓱ ꓐꓯ ꓐꓷˍ꓿ ꓣꓳ ꓠꓬ ꓙꓵꓻ ꓠꓲꓹ ꓗꓪ ꓐꓰ ꓮ ꓠꓴ ꓣꓳ ꓢꓲ ꓒꓽ ꓬꓰ-ꓢꓴ ꓔꓯ ꓖꓶ ꓣꓳ ꓟꓽ ꓟꓳꓻ ꓠꓬꓲˍ ꓡꓰ ꓥ꓿ ꓪꓴꓸ ꓡꓰ ꓖꓶ ꓣꓳ ꓕꓲ ꓜꓴꓻ ꓟ ꓔꓯ ꓠꓲ ꓙꓵꓻ ꓠꓲꓹ ꓗꓪ ꓐꓰ ꓙꓵꓻ ꓠꓲꓹ ꓗꓪ ꓐꓰ ꓔꓯ ꓡꓳꓸ ꓠꓬꓹ ꓐꓯ ꓐꓷˍ꓿ ꓕꓱ ꓣꓳ ꓠꓽ ꓙꓵꓻ ꓠꓲꓹ ꓗꓪ ꓐꓰ ꓡꓳꓸ ꓔꓬ ꓢꓴ ꓥ꓾ ꓟꓬ ꓢꓶꓽ ꓡꓳꓸ ꓟꓳˍ ꓟ ꓗꓪ ꓐꓰ ꓟꓽ ꓥ꓿ ꓕꓱ ꓡꓱ ꓐꓯˍ ꓖꓳ ꓟ ꓑꓶꓸ ꓓꓴ ꓣꓳ ꓪꓴ-ꓢ ꓔꓯ ꓠꓽ ꓣꓳ ꓠꓽ ꓟꓽ ꓟꓳꓻ ꓠꓬꓲˍ ꓟ ꓑꓶꓸ ꓓꓴ ꓢꓲꓽ ꓫꓬ ꓕꓳ ꓗꓪ ꓐꓯˍ ꓟ ꓔꓯ ꓣꓳ ꓙꓲ ꓔꓬ ꓡꓰ ꓥ꓿ ꓣꓳ ꓙꓲ ꓔꓬ ꓟ ꓑꓶꓸ ꓓꓴ ꓢ ꓖꓪ ꓠꓽ ꓕꓲ ꓠꓬꓲ ꓠꓽ ꓟꓳꓻˍ ꓥꓳ ꓐꓯˍ ꓟ ꓔꓯ ꓣꓳ ꓙꓲ ꓠꓲꓹ ꓗꓪ ꓐꓰ ꓣꓳ ꓟꓬ ꓢꓶꓽ ꓡꓰ ꓟꓽ ꓟꓳꓻ ꓕ ꓑꓳꓸ ꓬꓲ ꓔꓯ ꓡꓳꓸ ꓠꓬꓲ ꓡꓯ ꓐꓯ ꓓꓴ ꓟ ꓕꓲ ꓘꓳ ꓡꓱ ꓕꓳ ꓕꓳ 13 ꓕꓱ 12 ꓝꓲ ꓗꓪ ꓮ ꓟꓶ ꓣꓳ ꓠꓬ ꓒꓬꓱꓽ ꓠꓬꓲ ꓓꓴ ꓗꓪ ꓶꓻ ꓶꓻ ꓐꓰ ꓟꓳꓻˍ ꓡꓳ꓿ ꓢ ꓖꓪ ꓠꓽ ꓒꓬꓱꓽ ꓔꓳꓹ ꓟꓬ ꓔꓳꓹ ꓟꓳꓻˍ ꓥꓳ꓿ ꓮ ꓟꓶ ꓥꓪ ꓠꓬ ꓕꓲ ꓐꓱ ꓜꓽ ꓡꓰ ꓢꓷꓸˍ ꓡꓳ꓿ ꓢ ꓖꓪ ꓠꓬ ꓢꓲ ꓒꓽ ꓥꓪ ꓔꓯ ꓢꓷꓸ ꓖꓴ ꓡꓰˍ ꓟ ꓡꓰ ꓐꓰ ꓥꓪˍ ꓟꓲ ꓢꓷꓸ ꓖꓴ ꓡꓰˍ ꓥꓳ꓿ ꓕꓱ ꓡꓱ ꓐꓯˍ꓿ ꓮ ꓟꓶ ꓣꓳ ꓶꓻ ꓶꓻ ꓤ ꓟꓳꓻˍ ꓟ ꓗꓪ ꓚꓳ ꓟꓳꓻˍ꓾ ꓢꓲꓽ ꓫꓬ ꓕꓳ ꓶ ꓘꓳ ꓕꓲ ꓟ ꓗꓪ ꓚꓳ ꓟꓳꓻ ꓙꓲ ꓢꓲ ꓒꓽ ꓬꓰ-ꓢꓴ ꓙꓳˍ ꓟ ꓪꓴ-ꓢ ꓙꓳˍ ꓟ ꓣꓳ ꓢꓲꓽ ꓫꓬ ꓕꓳ ꓶ ꓕꓲ ꓟ ꓗꓪ ꓚꓳ ꓶꓻ ꓶꓻ ꓟꓳꓻˍ꓾ ꓶꓻ ꓶꓻ ꓟꓳꓻˍ ꓟ ꓑꓶꓸ ꓓꓴ ꓣꓳ ꓠꓬ ꓙꓲ ꓠꓲꓹ ꓗꓪ ꓐꓰ ꓙꓲ ꓔꓬ ꓫꓵꓽ ꓥꓳ ꓥ꓿ ꓙꓲ ꓠꓲꓹ ꓗꓪ ꓐꓰ ꓬꓲ ꓔꓯ ꓥꓳ ꓡꓳꓸ ꓔꓬ ꓫꓵꓽ ꓥꓳ꓿ ꓖꓳ ꓟ ꓑꓶꓸ ꓓꓴ ꓮ ꓟꓶ ꓠꓬ ꓣꓳ ꓶꓻ ꓶꓻ ꓤ ꓐꓰ ꓢꓲꓽ ꓫꓬ ꓕꓳ ꓶ ꓗꓪ ꓚꓳ ꓣꓳ ꓢꓲ ꓒꓽ ꓔꓯ ꓟꓳꓻˍ ꓥ꓿ ꓖꓳ ꓡꓱ ꓥ ꓟꓲ ꓢ ꓖꓪ ꓠꓬ ꓢꓲ ꓒꓽ ꓣꓳ ꓔꓯ ꓢꓷꓸ ꓖꓴ ꓡꓰˍ ꓟ ꓡꓰ ꓐꓰ ꓣꓳˍ ꓟꓲ ꓬꓲ ꓔꓯ ꓢꓷꓸ ꓖꓴ ꓡꓰˍ ꓥꓳ꓿ ꓒꓬꓱꓽ ꓔꓳꓹ ꓟꓬ ꓔꓳꓹ ꓟꓳꓻˍ ꓥꓳ꓿ ꓕꓱ ꓡꓱ ꓐꓯˍ꓿ ꓙꓲ ꓠꓲꓹ ꓗꓪ ꓐꓰ ꓡꓳꓸ ꓔꓬ ꓢꓴ ꓕꓲ ꓜꓴ ꓣꓳ ꓕꓲ ꓜꓴ ꓔꓯ ꓐꓱ ꓫꓵꓽ ꓥꓳ ꓥ꓿ ꓣꓳ ꓕꓲ ꓜꓴ ꓙꓲ ꓠꓲꓹ ꓗꓪ ꓐꓰ ꓡꓳꓸ ꓔꓬ ꓢꓴ ꓥ꓿ ꓖꓳ ꓟ ꓑꓶꓸ ꓓꓴ ꓣꓳ ꓠꓬ ꓢꓲ ꓒꓽ ꓔꓯ ꓒꓬꓱꓽ ꓔꓳꓹ ꓟꓬ ꓔꓳꓹ ꓟꓳꓻ ꓠꓹ ꓟ ꓙꓲ ꓠꓲꓹ ꓙꓳ ꓙꓳˍ ꓡꓰ ꓢꓲ ꓒꓽ ꓔꓯ ꓡꓳꓸ ꓔꓬ ꓢꓴ ꓣꓳ ꓬꓲ ꓡꓯ ꓐꓯ ꓓꓴ ꓟ ꓝꓮꓲ ꓕꓲ ꓘꓶ ꓬꓲ ꓧꓳꓽ ꓧꓪ ꓟꓬ ꓢꓶꓽ ꓠꓬꓲ ꓮꓸ ꓫꓵ ꓔꓯ ꓡꓳꓸ ꓔꓬ ꓡ ꓕꓯ 2 ꓚ ꓟꓲ ꯊꓳ ꓶ 16 ꓕꓱ 9 ꓝꓲ꓿ ꓮ ꓡꓲꓳ ꓐꓯ ꓠꓬ ꓬꓲ ꓧꓳꓽ ꓧꓪ ꓟꓬ ꓢꓶꓽ ꓠꓬ ꓕꓲ ꓟꓲ ꓠꓯ ꓡꓱꓸꓼ ꓚꓳ ꓙꓰ ꓚꓳ ꓡ ꓬꓰ ꓢꓲ ꓬꓲ ꓔꓯ ꓕꓲ ꓠꓲꓹ ꓟ ꓡꓱꓸꓼ ꓠꓲꓹ ꓠꓵ ꓢꓴ ꓔꓯ ꓡꓳꓸ ꓙ ꓔ ꓙ ꓠꓽ ꓟ ꓡꓳꓸ ꓔꓬ ꓡꓳ꓿ ꓖꓳ ꓡꓱ ꓥ ꓟꓲ ꓠꓴ ꓠꓬ ꓞꓳ ꓙꓲꓽ ꓬꓰ ꓗꓷꓳ꓿ ꓕꓱ ꓡꓱ ꓗꓳ ꓑꓳꓸ ꓠꓴ ꓠꓽ ꓮ ꓕꓯˍ ꓟꓲ ꓟꓯꓼ ꓓꓶꓽ ꓡꓯꓽ ꓘꓳˍ ꓟ ꓙꓳˍ ꓡꓳ ꓐꓯˍ ꓡꓳ꓿ ꓕꓱ ꓟ ꓮ ꓡꓲ ꓟ ꓔꓯ ꓐꓯ ꓖꓶˍ ꓐꓯ ꓕꓽ ꓠꓽ ꓠꓲ ꓪ ꓔꓲ ꓬꓹ-ꓢ ꓔꓯ ꓐꓯ ꓖꓶ ꓫꓵꓽ ꓪ ꓔꓲ ꓬꓹ-ꓢ ꓠꓬ ꓫꓵꓻ-ꓡꓲ-ꓬ ꓟꓯꓼ ꓫꓵꓻ-ꓡꓲ-ꓬ ꓪ ꓔꓲ ꓔꓯ ꓢꓲ ꓠꓬꓲ ꓪꓽ ꓪꓴꓽ ꓘꓳ ꓢꓲ ꓠꓬꓲ ꓟꓯꓼ ꓶꓻ ꓤ ꓮꓽ ꓘꓶꓸ ꓙꓳˍ ꓟ ꓔꓯ ꓟꓯꓼ ꓮꓽ ꓘꓶꓸ ꓪꓽ ꓠꓬꓲˍ ꓟ ꓔꓯ ꓢꓲ ꓪꓽ ꓪꓴꓽ ꓘꓳ ꓗꓷ ꓢꓲ ꓪ ꓔꓲ ꓔꓯ ꓪꓽ ꓪꓴꓽ ꓘꓳ ꓢꓲ ꓥ ꓔꓯ ꓟꓯꓼ ꓬꓰ ꓙ ꓡꓯ ꓥ ꓛꓳꓽ ꓒꓯꓹ ꓬꓰ ꓡꓯ ꓥ ꓔꓯ ꓟꓯꓼ ꓢꓰꓼ ꓙ ꓡꓯ ꓐꓯ ꓢꓲ ꓠꓬꓲ ꓫꓵꓻ-ꓡꓲ-ꓬ ꓪ ꓔꓲ ꓔꓯ ꓢꓲ ꓪꓽ ꓪꓴꓽ ꓘꓳ ꓬꓲ ꓔꓯ ꓢꓲ ꓓꓰꓽ ꓙ ꓗꓷ ꓪꓴ-ꓢ ꓔꓯ ꓟꓽ ꓓꓰꓽˍ ꓟ ꓑꓶꓸ ꓓꓴ ꓪꓴ-ꓢ ꓔꓯ ꓪꓽ ꓪꓴꓽ ꓟꓽ ꓘꓳˍ ꓟ ꓑꓶꓸ ꓓꓴ ꓪꓴ-ꓢ ꓠꓲꓹ ꓔꓯ ꓡꓰ ꓐꓯˍ ꓕꓲ ꓟꓲ ꓠꓯ ꓡꓱꓸꓼ ꓗꓪ ꓥꓪ ꓟꓬ ꓢꓶꓽ ꓬꓲ ꓧꓳꓽ ꓧꓪ ꓟꓬ ꓢꓶꓽ ꓠꓽ ꓚꓳ ꓙꓰ ꓚꓳ ꓡ ꓮ ꓡꓲ ꓕꓲ ꓣꓳ ꓥ ꓔꓯ ꓕꓲ ꓠꓲꓹ ꓟ ꓡꓱꓸꓼ ꓧꓪ ꓔꓬ꓾ ꓮ ꓡꓲ ꓕꓲ ꓣꓳ ꓥ ꓔꓯ ꓠꓲꓹ ꓠꓵ ꓔꓬ꓾ ꓮ ꓡꓲ ꓕꓲ ꓣꓳ ꓥ ꓔꓯ ꓟꓲ ꓓꓳꓽ ꓖꓶ ꓔꓬ ꓐꓯ ꓢꓲ ꓕꓲ ꓠꓲꓹ ꓟ ꓡꓱꓸꓼ ꓥꓪ ꓔꓯ ꓧꓪ ꓔꓬ ꓢꓴ ꓔꓯ ꓥ ꓡꓳꓸ ꓙ ꓠꓽ ꓟ ꓥꓪ ꓬꓰ ꓙ ꓠꓽ ꓟ ꓥꓪ ꓠꓬ ꓕꓲ ꓟꓲ ꓠꓯ ꓡꓱꓸꓼ ꓗꓪ ꓥꓪ ꓟꓬ ꓢꓶꓽ ꓠꓬ ꓚꓳ ꓙꓰ ꓚꓳ ꓡ ꓔꓱꓹ ꓠꓬꓲ ꓔꓬ ꓥ꓿ ꓠꓴ ꓠꓽ ꓥꓪ ꓔꓯ ꓟꓽ ꓔꓱꓹ ꓡ꓾ ꓠꓴ ꓠꓽ ꓥꓪ ꓔꓯ ꓟꓽ ꓧꓳꓽ ꓡ꓿ ꓧꓪ ꓗꓴ ꓓꓵ ꓐꓱ ꓶˍ ꓓꓰ ꓠꓴ ꓠꓬ ꓧꓪ ꓙꓰ ꓢꓲ ꓧꓪ ꓗꓴ ꓓꓵ ꓗꓪ ꓟꓯꓼ ꓶꓻ ꓙꓳ ꓢꓴ ꓪꓽ ꓠꓬꓲ ꓢꓴ ꓓꓻ ꓒ ꓔꓯ ꓢꓲ ꓧꓪ ꓬꓰ ꓐꓷ꓿ ꓖꓳ ꓟ ꓑꓶꓸ ꓓꓴ ꓠꓴ ꓠꓯꓸꓼ ꓗꓪ ꓠꓬ ꓮ ꓕꓯˍ ꓟꓲ ꓠꓴ ꓠꓽ ꓞꓳ ꓙꓲꓽ ꓬꓰ ꓗꓷ ꓟ ꓑꓶꓸ ꓓꓴ꓾ ꓞꓳ ꓙꓲꓽ ꓬꓰ ꓗꓷ ꓟ ꓑꓶꓸ ꓓꓴ ꓠꓴ ꓠꓯꓸꓼ ꓗꓪ ꓠꓬ ꓠꓴ ꓮ ꓐꓲ ꓠꓬ ꓮ ꓕꓯˍ ꓟꓲ ꓟꓯꓼ ꓓꓶꓽ ꓡꓯꓽ ꓘꓳˍ ꓟ ꓙꓳˍ ꓥꓳ ꓐꓰ ꓪ ꓔꓲ ꓬꓰ ꓧꓹ ꓔꓯ ꓬꓹ-ꓢ ꓔꓯ ꓕꓱ ꓡꓱ ꓐꓯ ꓖꓶˍ ꓥ꓿ ꓖꓳ ꓟ ꓑꓶꓸ ꓓꓴ ꓣꓳ ꓖꓶ ꓮꓸ ꓫꓵ ꓬꓰ ꓖꓶ ꓠꓲ ꓓ-ꓪꓴ ꓪꓴ-ꓢ ꓔꓯ ꓓꓰ ꓪꓽ ꓪꓴꓽ ꓘꓳ ꓪꓯ ꓝꓲ ꓡꓯ꓿ ꓕꓱ ꓕꓲ ꓝꓲꓸ ꓗꓪ ꓓꓴꓽ ꓙꓽ ꓛꓲ ꓡ ꓕꓽ ꓠꓲ ꓢꓲꓽ ꓜꓲ ꓓꓳꓸˍ ꓟ ꓜꓽ ꓟꓶ ꓤ 12 ꓘꓳꓼ ꓠꓹ ꓟ ꓜꓽ ꓟꓶ ꓤ ꓥ꓿ ꓜꓽ ꓟꓶ ꓤ ꓖꓶ ꓠꓲ ꓬꓲ ꓒꓴ ꓫꓵ ꓙꓳˍ ꓟ ꓮꓽ ꓙꓵ ꓖꓴ ꓡꓰ ꓐꓯˍ ꓡꓰ꓾ ꓮꓽ ꓙꓵ ꓖꓴ ꓡꓰ ꓖꓶ ꓟꓽ ꓓ ꓬꓰ ꓐꓯˍ ꓡꓰ꓾ ꓮꓽ ꓙꓵ ꓖꓴ ꓡꓰ ꓖꓶ ꓟꓽ ꓓ ꓬꓰ꓿ ꓪꓴꓸ ꓔꓯ ꓢꓲ ꓒꓽ ꓬꓰ-ꓢꓴ ꓓꓳꓽˍ ꓐꓯ ꓙꓽ ꓕꓽ ꓢꓲ ꓒꓽ ꓬꓰ-ꓢꓴ ꓔꓯ ꓠꓽ ꓥ ꓠꓽ ꓥ ꓐꓯ ꓞꓲ ꓟꓶ ꓟ ꓬꓲ ꓐꓯ ꓞꓲ ꓟ ꓓꓰꓽ ꓫꓱꓹ ꓟꓶ ꓖꓶ ꓥ ꓓ ꓡꓯꓽ ꓥꓳ ꓐꓯ ꓢꓲ ꓬꓲ ꓙꓵꓻ ꓠꓲꓽ ꓗꓪ ꓐꓰ ꓞꓳ ꓤ ꓕꓲ ꓠꓬꓲ ꓟ ꓗꓳ ꓡꓰ ꓬꓲ ꓙꓳ ꓘꓪ ꓟꓽ ꓓ ꓟꓽ ꓢ ꓑꓴ ꓡꓱꓼ ꓙꓰ ꓢꓲ ꓠꓬꓲ ꓢꓲ ꓒꓽ ꓬꓰ-ꓢꓴ ꓡꓯꓼ ꓒꓯꓹ ꓟ ꓗꓪ ꓫꓱꓹ ꓟꓶ ꓚꓬ ꓐꓯ ꓞꓲ ꓟꓶ ꓟ ꓗꓪ ꓫꓱꓹ ꓟꓶ ꓓ ꓬꓰ ꓐꓯ ꓕꓯ ꓖꓳ ꓟ ꓑꓶꓸ ꓓꓴ ꓒꓴ ꓫꓵ ꓮꓽ ꓙꓵ ꓖꓴ ꓡꓰ ꓢꓲ ꓬꓲ ꓟꓶꓽ ꓗꓪ ꓢꓲ ꓒꓽ ꓬꓰ-ꓢꓴ ꓔꓯ ꓘꓳ ꓣꓴ ꓟꓶ ꓕꓽ ꓖꓶ ꓬꓲ ꓠꓻ ꓓꓻ ꓡꓰ ꓪ꓿ ꓖꓳ ꓟ ꓑꓶꓸ ꓓꓴ ꓣꓳ ꓥ ꓟꓲ ꓮꓸ ꓫꓵ ꓗꓷ ꓡꓰ ꓐꓯ ꓥ ꓟꓲ ꓣꓳ ꓐꓹ ꓐ ꓪꓴ-ꓢ ꓔꓯ ꓕꓽ ꓟꓲ ꓡꓰ ꓝꓲ꓿ ꓚꓲ ꓛꓬ ꓙꓳˍ ꓟ ꓙꓲ ꓖꓴ ꓡꓰ ꓐꓯˍ ꓟꓲ ꓣꓳ ꓪꓴ-ꓢ ꓮꓸ ꓫꓵˍ ꓟꓲ ꓬꓰ ꓐ ꓡ ꓢꓴ ꓪꓴ-ꓢ ꓔꓯ ꓕꓽ ꓟꓲ ꓡꓰ ꓝꓲ꓿ ꓪꓴ-ꓢ ꓔꓯ ꓧꓪ ꓠꓹ ꓟ ꓕꓽ ꓟꓲ ꓡꓰ ꓝꓲ꓿ ꓚꓲ ꓛꓬ ꓓꓻ ꓢꓴ ꓔꓯ ꓓꓰꓽ ꓧꓪ꓾ ꓒꓴ ꓫꓵ ꓙꓳˍ ꓢꓴ ꓔꓯ ꓓꓰꓽ ꓧꓪ ꓠꓬꓹ ꓟ ꓕꓱ ꓡꓱ ꓕꓽ ꓗꓷ ꓡꓰ ꓝꓲ꓿ ꓪꓴ-ꓢ ꓠꓬ ꓕꓲ ꓟꓲ ꓠꓯ ꓡ ꓞꓳ ꓕꓲ ꓠꓲꓹ ꓟ ꓡꓰ ꓬꓲ ꓔꓯ ꓧꓪ ꓢꓴ ꓔꓯ ꓡꓳꓸ ꓔꓬ ꓡꓳ ꓐꓯˍ꓿ ꓖꓳ ꓟ ꓑꓶꓸ ꓓꓴ ꓬꓹ-ꓢ-ꓪ ꓔꓲ ꓔꓯ ꓕꓼ ꓟ ꓡꓰ ꓐꓰ ꓣꓳ ꓔꓯ ꓟꓽ ꓕꓼ ꓪ ꓡ ꓠꓹ ꓟ꓾ ꓓ-ꓪꓴ ꓔꓯ ꓕꓼ ꓟ ꓡꓰ ꓐꓰ ꓣꓳ ꓔꓯ ꓟꓽ ꓕꓼ ꓪ ꓡ ꓠꓹ ꓟ꓿ ꓣꓳ ꓠꓬ ꓮꓸ ꓫꓵ ꓬꓲ ꓗꓪˍ ꓟꓲ ꓪꓴ-ꓢ ꓔꓯ ꓓ ꓪꓴ꓾ ꓪꓴ-ꓢ ꓔꓯ ꓪꓽ ꓪꓴꓽ ꓘꓳ ꓓꓴ ꓬꓰ ꓡꓯ꓾ ꓪꓴ-ꓢ ꓔꓯ ꓓ ꓪꓴ ꓐꓯ ꓪ ꓡꓰ ꓝꓲ ꓓꓴ ꓬꓰ ꓡꓯ ꓐꓯ ꓓꓴ ꓟ ꓣꓳ ꓕꓽ ꓟꓲ ꓡꓰ ꓝꓲ꓿ ꓬꓲ-ꓡꓲ-ꓟꓲ ꓕꓳ ꓶ 16 ꓕꓱ 17 ꓝꓲ꓾ ꓮ ꓡꓲꓳ ꓐꓯ ꓠꓬ ꓬꓲ ꓟꓬ ꓢꓶꓽ ꓠꓬ ꓬꓲ ꓚꓱꓹ ꓮꓽ ꓙꓵ ꓔꓯ ꓡꓳꓸ ꓔꓬ ꓡꓳ꓿ ꓬꓲ ꓪꓽ ꓥꓪ ꓒꓬꓱꓽ ꓕꓯ ꓗꓪ ꓐꓰ ꓟꓽ ꓚꓵ ꓞꓹ꓾ ꓬꓲ ꓪꓽ ꓟꓽ ꓙꓲ ꓟꓽ ꓙꓳˍ ꓟ ꓟꓲ ꓥꓪ ꓟꓬ ꓢꓶꓽ ꓗꓪ ꓐꓰ ꓟꓽ ꓚꓵ ꓞꓹ ꓕꓱ꓿ ꓣꓳ ꓟꓲ ꓠꓯ ꓡ ꓞꓳ ꓮꓸ ꓫꓵ ꓬꓰ ꓗꓪ ꓥ ꓟꓲ ꓪꓴ-ꓢ ꓟꓲꓽ ꓙꓬ ꓗꓪ ꓠꓬ ꓮꓽ ꓙꓵ ꓟꓳ ꓞꓹ꓾ ꓮꓽ ꓙꓵ ꓫꓬꓼ ꓫꓬꓼ ꓟꓳ ꓞꓹ꓾ ꓪꓴ-ꓢ ꓟꓲꓽ ꓙꓬ ꓗꓪ ꓑꓲꓸ ꓞꓹ ꓟ ꓑꓲꓸ ꓓꓻ ꓟ ꓕꓲ ꓫꓵꓽ ꓡꓰ ꓟꓽ ꓙꓳ ꓙꓳ꓿ ꓖꓳ ꓟ ꓑꓶꓸ ꓓꓴ ꓪꓴ-ꓢ ꓟꓬ ꓢꓶꓽ ꓠꓽ ꓮ ꓡꓲ ꓗꓪ ꓟꓲ ꓔꓱꓹ ꓠꓬꓲ ꓔꓬ꓾ ꓟꓲ ꓠꓯ ꓡ ꓞꓳ ꓬꓲ ꓤ ꓬꓲ ꓠꓱ ꓐꓴ ꓔꓯ ꓔꓱꓹ ꓠꓬꓲ ꓔꓬ꓾ ꓬꓲ ꓔꓯ ꓬꓰ ꓙ ꓠꓹ ꓟ ꓔꓱꓹ ꓠꓬꓲ ꓔꓬ ꓐꓯˍ ꓟ ꓔꓯ ꓣꓳ ꓕꓽ ꓟꓲ ꓡꓰ ꓝꓲ꓿ ꓪꓴ-ꓢ ꓟꓲꓽ ꓙꓬ ꓗꓪ ꓮꓸ ꓫꓵ ꓬꓰˍ ꓟꓲ ꓪꓴ-ꓢ ꓟꓲꓽ ꓙꓬ ꓗꓪ ꓠꓽ ꓚꓵ ꓞꓹ ꓓꓴ ꓕꓲ ꓫꓵꓽ ꓡꓰ ꓟꓽ ꓙꓳ꓾ ꓑꓲꓸ ꓞꓹ ꓓꓴ ꓕꓲ ꓫꓵꓽ ꓡꓰ ꓟꓽ ꓙꓳ꓿ ꓪꓴ-ꓢ ꓠꓬ ꓮꓽ ꓙꓵ ꓟꓳˍ꓾ ꓮꓽ ꓙꓵ ꓔꓯ ꓟꓳˍ ꓐꓷ ꓐꓯˍ ꓟ ꓔꓯ ꓕꓽ ꓟꓲ ꓡꓰ ꓝꓲ ꓥ꓿ ꓬꓳ-ꓐꓲ ꓕꓳ ꓶ 24 ꓕꓱ꓾ 34 ꓕꓱ 21 ꓝꓲ꓿ ꓮ ꓡꓲꓳ ꓐꓯ ꓠꓬ ꓬꓲ ꓟꓬ ꓢꓶꓽ ꓠꓽ ꓟꓲ ꓠꓯ ꓡ ꓞꓳ ꓚꓱꓹ ꓔꓯ ꓔꓱꓹ ꓠꓬꓲ ꓔꓬ ꓡꓳ꓿ ꓬꓲ ꓛꓲ ꓕꓳ ꓮꓽ ꓙꓵ ꓔꓯ ꓪꓴ-ꓢ ꓡꓳꓸ ꓟꓳˍ ꓡꓳ ꓕꓯ꓾ ꓣꓳ ꓛꓲ ꓕꓳ ꓮꓽ ꓙꓵ ꓔꓯ ꓪꓴ-ꓢ ꓟꓬ ꓢꓶꓽ ꓠꓽ ꓔꓱꓹ ꓠꓬꓲ ꓔꓬ ꓡꓳ꓿ ꓖꓳ ꓟ ꓑꓶꓸ ꓓꓴ ꓣꓳ ꓚꓱꓹ ꓙ ꓖꓴ ꓮꓽ ꓙꓵ ꓔꓯ ꓪꓴ-ꓢ ꓔꓱꓹ ꓠꓬꓲ ꓔꓬ ꓟ꓾ ꓪꓴ-ꓢ ꓡꓳꓸ ꓔꓬ ꓟ ꓑꓶꓸ ꓓꓴ ꓥꓪ ꓖꓬ ꓟ ꓮꓽ ꓙꓵ ꓗꓪ ꓮ ꓐꓶ ꓕꓲ ꓑ ꓡꓰ ꓟꓯꓸ ꓟ ꓠꓬꓲ ꓫꓬ ꓠꓲ ꓮ ꓐꓶ ꓕꓲ ꓑ ꓥ ꓡꓰ ꓗꓷ ꓡ ꓥ ꓢꓶ ꓕꓽ ꓓꓵꓽ ꓙ꓿ ꓪꓴ-ꓢ ꓠꓬ ꓣꓳ ꓑ ꓕꓲ ꓗꓪ ꓖꓼ ꓙꓳ ꓔꓬ ꓥ ꓥ꓿ ꓣꓳ ꓑ ꓕꓲ ꓗꓪ ꓣꓳ ꓔꓯ ꓬꓰ ꓙ ꓠꓹ ꓟ꓾ ꓣꓳ ꓔꓯ ꓔ ꓙ ꓠꓹ ꓟ ꓣꓳ ꓑ ꓕꓲ ꓗꓪ ꓔꓬ ꓥ꓿ ꓣꓳ ꓛꓲ ꓕꓳ ꓮꓽ ꓙꓵ ꓔꓯ ꓪꓴ-ꓢ ꓡꓳꓸ ꓟꓳˍ ꓥ꓿ ꓖꓳ ꓟ ꓑꓶꓸ ꓓꓴ ꓣꓳ ꓮ ꓡꓲ ꓗꓪ ꓖꓬ ꓟꓲ ꓮ ꓡꓲ ꓟ ꓔꓯ ꓟꓽ ꓟꓳꓻ ꓐꓯ ꓖꓶ꓾ ꓟꓽ ꓟꓳꓻˍ ꓟꓬ ꓢꓶꓽ ꓟꓽ ꓟꓳꓻˍ ꓐꓯ ꓖꓶ ꓕꓽ ꓓꓵꓽ ꓙ꓿ ꓠꓲꓹ ꓟ ꓕꓽ ꓫꓸ ꓪ ꓡꓰ ꓝꓲ꓿ ꓪꓴ-ꓢ ꓠꓯꓹ ꓣꓳ ꓔꓯ ꓟꓳꓻˍ ꓥ꓿ ꓪꓴ-ꓢ ꓔꓯ ꓡꓯꓼ ꓙꓱ ꓪ ꓡꓰ ꓝꓲ ꓥ꓿ ꓣꓳ ꓠꓬ ꓧꓪꓸ ꓛꓲ ꓢꓲ ꓠꓬꓲ ꓪꓴ-ꓢ ꓠꓲꓹ ꓡꓶꓽ ꓗꓪ ꓛꓳˍ ꓟ ꓗꓪ ꓢꓲ ꓪꓽ ꓜꓲ ꓪꓴꓽ ꓡ ꓟꓳꓻ ꓡ ꓝꓲ ꓓꓴ ꓬꓲ ꓡꓯ꓿ ꓟꓴꓽ ꓗꓪ ꓕꓳ ꓶ 33 ꓕꓱ 18 ꓝꓲ ꓠꓬꓲ ꓠꓹ ꓬꓲ ꓧꓪꓽ ꓧꓪꓽ ꓟꓬ ꓢꓶꓽ ꓠꓬ ꓬꓲ ꓔꓯ ꓙꓴ ꓒꓵꓽ ꓢꓴ ꓐꓴ ꓔꓯ ꓡꓳꓸ ꓔꓬ ꓡꓳ꓿ ꓬꓲ ꓠꓲꓹ ꓙꓽ ꓟꓬ ꓗꓪ ꓟ ꓔꓯ ꓥꓳꓽ ꓡꓳꓸ ꓢꓴ ꓐꓴ ꓔꓯ ꓛꓳꓽ ꓔꓬ ꓡꓳ꓿ ꓕꓯ ꓣꓳ ꓪꓴ-ꓢ ꓟꓬ ꓢꓶꓽ ꓠꓽ ꓠꓲ ꓣꓳ ꓬꓲ ꓔꓯ ꓦ ꓡꓱ ꓢꓴ꓾ ꓬꓲ ꓔꓯ ꓧꓪ ꓢꓴ꓾ ꓬꓲ ꓔꓯ ꓘꓴ ꓓꓰꓽ ꓢꓴ꓾ ꓬꓲ ꓤ ꓬꓲ ꓠꓱ ꓐꓴ ꓔꓯ ꓛꓳꓽ ꓔꓬ ꓥ꓾ ꓔꓱꓹ ꓠꓬꓲ ꓔꓬ ꓥ꓾ ꓧꓪ ꓔꓬ ꓥ꓾ ꓡꓳꓸ ꓔꓬ ꓥ꓿ ꓖꓳ ꓟ ꓑꓶꓸ ꓓꓴ ꓮ ꓥ ꓪꓽ ꓠꓬꓲ ꓘꓴ ꓖꓶ ꓥ ꓔꓯ ꓟꓽ ꓟꓳꓻ ꓚ ꓥ ꓔꓯ ꓟꓽ ꓛꓳꓽ ꓔꓬ ꓳ ꓟ ꓠꓯ ꓕꓲ ꓘꓶꓽ ꓡꓰ ꓕꓽ ꓐꓯ ꓪꓴꓸ ꓡꓰ ꓐꓯ ꓠꓴ ꓟ ꓠꓯ ꓣꓳ ꓢꓲ ꓥꓳꓽ ꓡꓰ ꓥ꓿ ꓪꓴ-ꓢ ꓠꓬ ꓟꓽ ꓥꓳꓽ ꓬ꓿ ꓪꓴ-ꓢ ꓠꓬ ꓣꓳ ꓔꓯ ꓕꓯ ꓖꓶ ꓛꓳꓽ ꓔꓬ ꓥ꓿ ꓬꓲ ꓔꓯ ꓕꓲ ꓠꓲꓹ ꓟ ꓡꓱꓸꓼ ꓧꓪ ꓢꓴ꓾ ꓬꓲ ꓪꓴ-ꓢ ꓠꓲꓹ ꓙꓽ ꓟꓬ ꓗꓪ ꓟ ꓔꓯ ꓥꓳꓽ ꓡꓳꓸ ꓔꓬ ꓢꓴ ꓔꓯ ꓛꓳꓽ ꓔꓬ ꓥ꓾ ꓔꓱꓹ ꓠꓬꓲ ꓔꓬ ꓥ ꓐꓯˍ ꓟ ꓔꓯ ꓟꓳꓸ ꓣꓳ ꓕꓽ ꓟꓲ ꓡꓰ ꓝꓲ꓿ ꓬꓲ ꓟꓶ ꓣꓳ ꓧꓪꓸ ꓛꓲ ꓓꓴ ꓥꓳꓽ ꓙꓳ ꓕꓳ 4 ꓕꓱ 25 ꓚꓴꓸ 27 ꓝꓲ꓿ ꓠꓴ ꓟꓬ ꓢꓶꓽ ꓠꓬ ꓟꓲꓽ ꓕꓯꓽ ꓢꓲ ꓡꓳꓸ ꓔ꓾ ꓟꓬ ꓢꓶꓽ ꓗꓳꓸ ꓙꓲ ꓠꓬ ꓔꓱꓹ ꓔꓱꓸ ꓐꓰ ꓠꓴ ꓟꓲꓽ ꓙꓬ ꓢꓲ ꓛꓳꓽ ꓔ꓾ ꓠꓴ ꓛꓲ ꓒꓯꓹ ꓙ ꓖꓴ ꓔꓯ ꓪꓽ ꓓꓰ ꓗꓷ ꓡꓰ ꓝꓲ꓿ ꓖꓳ ꓡꓱ ꓠꓬ ꓠꓴ ꓚꓱꓹ ꓮꓽ ꓙꓵ ꓕꓶꓻ ꓡꓰˍ ꓥꓳ꓿ ꓡꓯꓼ ꓶꓸ ꓡꓯꓼ ꓙ ꓔꓯ ꓟꓳꓸ ꓕꓽ ꓧꓶꓹ ꓙꓰ ꓝꓲ꓿ ꓠꓴ ꓛꓲ ꓒꓯꓹ ꓠꓬ ꓥꓶˍ ꓟ ꓔꓯˍ ꓐꓰ ꓧꓹ ꓙꓰ ꓕꓯ ꓣꓳ ꓔꓯ ꓕꓱ ꓡꓱ ꓐꓯˍ ꓥ꓿ ꓕꓲ ꓗꓪ ꓝꓲ ꓓꓴ ꓒꓲ-ꓕꓱ ꓔꓯ ꓓꓵꓽ ꓙ ꓛꓲ ꓡ ꓥ꓿ ꓢꓲ ꓒꓽ ꓬꓰ-ꓢꓴ ꓬꓲꓻ ꓙꓬ ꓕꓯ ꓢꓲ ꓗꓪ ꓫꓱꓽ ꓡ ꓔꓯ ꓝꓲ ꓓꓴ ꓒꓲ-ꓕꓱ ꓢꓲ ꓒꓽ ꓬꓰ-ꓢꓴ ꓔꓯ ꓔꓱꓹ ꓔꓱꓹ ꓖꓬ ꓕꓯ ꓠꓲ ꓬꓲꓻ ꓙꓬ ꓕꓯ ꓢ ꓕꓶꓸ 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 ꓫꓱꓽ ꓐ ꓡ ꓥ꓿ ꓢꓲ ꓒꓽ ꓬꓰ-ꓢꓴ ꓔꓯ ꓟꓽ ꓛꓳꓽ ꓬꓲ ꓐ ꓡꓯꓽ ꓘꓳ ꓡꓯꓽ ꓶꓸ ꓟ ꓔꓯ ꓬꓲꓻ ꓙꓬ ꓬꓲꓻ ꓡꓯꓼ ꓟꓲꓽ ꓝꓲˍ ꓟ ꓔꓯ ꓛꓳꓽ ꓩꓴ ꓕꓽ ꓠꓲ ꓮꓸ ꓙꓬ ꓟ ꓗꓪ ꓦꓵꓻ ꓬꓰ ꓥ꓿ ꓖꓳ ꓟ ꓡꓰ ꓐꓰ ꓣꓳ ꓥ ꓟꓲ ꓟꓲ ꓠꓯ ꓗꓪ ꓢꓯꓸ ꓔꓬ ꓕꓯ ꓢꓲ ꓒꓽ ꓬꓰ-ꓢꓴ ꓔꓯ ꓔꓱꓹ ꓔꓱꓹ ꓪꓴ-ꓢ ꓠꓲꓹ ꓡꓶꓽ ꓔꓯ ꓛꓳꓽ ꓢꓲ ꓠꓬꓲ ꓣꓳ ꓠꓬ ꓟꓬ ꓢꓶꓽ ꓡꓳꓸ ꓟꓳˍ ꓟ ꓓꓰꓽ ꓟꓽ ꓥ ꓥ꓿ ꓟꓬ ꓢꓶꓽ ꓡꓳꓸ ꓟꓳˍ ꓟ ꓗꓪ ꓚꓳꓸ ꓟꓽ ꓥ ꓥ꓿ ꓣꓳ ꓠꓬ ꓙꓵꓻ ꓠꓲꓹ ꓗꓪ ꓐꓰ ꓡꓳꓸ ꓔꓬ ꓢꓴ ꓥ꓿ ꓟꓲꓽ ꓕꓯꓽ ꓢꓲ ꓟ ꓪꓴ-ꓢ ꓙ ꓖꓴ ꓔꓯ ꓕꓶꓻ ꓕꓶꓻ ꓛꓳ ꓫꓱꓽ ꓙꓰ ꓐ ꓡ ꓝꓲ꓾ ꓡꓯꓽ ꓘꓪ ꓡꓯꓼ ꓶꓸ ꓕꓽ ꓧꓶꓸ ꓙꓰ ꓝꓲ꓿ ꓣꓳ ꓛꓱꓽ ꓫꓱꓽ ꓠꓽ ꓟ ꓮꓽ ꓙꓵ ꓠꓬ ꓙꓵꓻ ꓠꓲꓹ ꓗꓪ ꓐꓰ ꓪꓴ-ꓢ ꓔꓯ ꓟꓽ ꓟꓳꓻ ꓕ ꓑꓳꓸ ꓢ ꓖꓪ ꓬꓲˍ ꓐꓰ ꓕꓲ ꓪꓽ ꓬꓲ ꓣꓳ ꓔꓯ ꓢꓷꓸˍ ꓟ ꓡꓰ ꓐꓰ ꓣꓳˍ ꓐꓰ ꓢꓷꓸ ꓡꓰ ꓠꓹ ꓟ ꓣꓳ ꓠꓬ ꓙꓵꓻ ꓠꓲꓹ ꓗꓪ ꓐꓰ ꓢꓲ ꓒꓽ ꓔꓯ ꓡꓳꓸ ꓔ ꓢꓲ ꓔꓱꓹ ꓔꓱꓹ ꓛꓳ ꓫꓱꓽ ꓙꓰ ꓓꓴ ꓬꓰ ꓡꓯ꓿ ꓖꓳ ꓕꓯ ꓠꓬ ꓢꓲ ꓒꓽ ꓐꓰ ꓕꓲ ꓪꓽ ꓔꓬ ꓪ ꓥꓳ꓾ ꓢꓲ ꓒꓽ ꓔꓯ ꓟꓳꓻ ꓪ ꓥꓳ ꓐꓯˍ ꓟ ꓔꓯ ꓟꓳꓸ ꓣꓳ ꓢꓳ ꓙ ꓡꓯꓽ ꓘꓶ ꓗꓷꓳ꓿ ꓠꓲꓹ ꓟꓲ ꓣꓳ ꓢꓳ ꓙ ꓡꓯꓽ ꓘꓳ ꓗꓷˍ ꓟ ꓟꓬ ꓢꓶꓽ ꓡꓳꓸ ꓟꓳˍ ꓟ ꓔꓯ ꓙ ꓟꓳ ꓓꓴ ꓐꓯ ꓢꓲ ꓢꓳ ꓗꓷꓳ ꓥ꓿ ꓟꓬ ꓢꓶꓽ ꓡꓳꓸ ꓟꓳˍ ꓟ ꓗꓪ ꓐꓰ ꓐꓬ ꓡꓰˍ ꓟ ꓐꓯ ꓢꓲ ꓣꓳ ꓢꓳ ꓗꓷꓳ ꓥ꓿ ꓟꓬ ꓢꓶꓽ ꓡꓳꓸ ꓟꓳˍ ꓟ ꓗꓪ ꓐꓰ ꓧꓪꓸ ꓛꓲ ꓡ ꓟ ꓥ꓿ ꓟꓬ ꓢꓶꓽ ꓡꓳꓸ ꓟꓳˍ ꓟ ꓗꓪ ꓐꓰ ꓪꓴꓽ ꓡ ꓠꓲꓹ ꓪꓴꓽ ꓡ ꓟ ꓥ꓿ ꓟꓽ ꓟꓳˍ ꓟ ꓗꓪ ꓐꓰ ꓙꓲ ꓢꓴ ꓠꓬ ꓣꓳ ꓥ ꓐꓯ ꓥ꓿ ꓖꓳ ꓟ ꓑꓶꓸ ꓓꓴ ꓬꓲ ꓧꓳꓽ ꓧꓪꓽ ꓟꓬ ꓢꓶꓽ ꓠꓬ ꓮꓸ ꓫꓵ ꓔꓯ ꓡꓳꓸ ꓔꓬ ꓡ ꓐꓯˍ ꓟ ꓢꓲ ꓐꓯ ꓟꓽ ꓔꓯ ꓟꓳꓻ ꓠꓬꓲꓸ ꓟꓲ ꓣꓳ ꓔꓯ ꓡꓳꓸ ꓔꓬ꓿ ꓣꓳ ꓧꓪꓸ ꓛꓲ ꓓꓴ ꓠꓬ ꓢꓲ ꓒꓽ ꓬꓰ-ꓢꓴ ꓔꓯ ꓔ ꓔ ꓔ ꓔꓱꓹ ꓔꓱꓹ ꓐꓰ ꓔ ꓥ ꓐꓰ ꓡꓳꓸ ꓔ ꓢꓲ ꓡꓯ ꓘꓪ ꓡꓯ ꓖꓶ ꓕꓽ ꓧꓶꓸ ꓡꓰ ꓝꓲ꓿ ꓖꓳ ꓕꓯ ꓠꓬ ꓢꓲ ꓒꓽ ꓐꓰ ꓕꓲ ꓪꓽ ꓢꓲ ꓒꓽ ꓣꓳ ꓔꓯ ꓢꓷꓸ ꓖꓴ ꓟ ꓡꓰ ꓐꓰ ꓣꓳ ꓟꓲ ꓔꓯ ꓢꓷꓸ ꓟ ꓗꓪ ꓙ ꓖꓴ ꓫꓱ ꓙꓰ ꓢꓴ ꓒꓬꓱꓼ ꓡ ꓥꓳ꓿ ꓖꓳ ꓟ ꓑꓶꓸ ꓓꓴ ꓣꓳ ꓠꓬ ꓙꓵꓻ ꓠꓲꓹ ꓗꓪ ꓐꓰ ꓪꓴ-ꓢ ꓔꓯ ꓡꓳꓸ ꓔꓬ ꓢꓲ ꓠꓬꓲ ꓧꓪꓸ ꓛꓲ ꓐꓰ ꓪꓴ-ꓢ ꓐꓯ ꓘꓶ ꓕꓲ ꓟ ꓠꓯꓸꓼ ꓗꓪ ꓦ ꓗꓪ ꓪꓴꓽ ꓡ ꓝꓲ ꓐꓯ ꓢꓲ ꓪꓴ-ꓢ ꓐꓯ ꓘꓶ ꓗꓪ ꓐꓰ ꓢꓯꓼ ꓖꓶ ꓡꓯꓽ ꓘꓳ ꓟ ꓓꓴ ꓓꓴ ꓤ ꓕꓲ ꓟꓬ ꓗꓪ ꓛꓲ ꓥꓳ꓿ ꓙꓲ-ꓢꓴ ꓔꓯ ꓪꓴ-ꓢ ꓗꓪ ꓐꓰ ꓢꓯꓼ ꓪꓽ ꓓꓽ ꓟ ꓒ ꓐꓲ ꓘꓳ ꓣꓴ ꓟꓶ ꓝꓲ ꓮꓽ ꓘꓶꓸ ꓫꓸ ꓟꓳ ꓪ꓿ ꓪꓽ ꓘꓴ ꓩꓴ ꓡ ꓠꓲ ꓟꓴꓽ ꓗꓪ ꓕꓯꓽ ꓢꓲ ꓗꓪ ꓔꓬ ꓢꓲ ꓥꓪ ꓠꓴꓽ ꓔꓯ ꓓꓲ ꓒ ꓟ ꓢꓯꓼ ꓟꓬ ꓖꓶ ꓢꓴ ꓢꓯꓼ ꓟꓬ ꓢꓲ ꓒ ꓢꓯꓼ ꓟꓬ ꓝꓸ ꓟ ꓶꓼ ꓓꓳ ꓫꓱꓹ ꓓꓳ ꓐꓯ ꓞꓲ ꓖꓶ ꓐꓯ ꓘꓶ ꓖꓶ ꓢꓴ ꓐꓹ ꓐ ꓔꓯ ꓫꓸ ꓟꓳ꓿ ꓠꓴ ꓔꓯ ꓮ ꓕꓯꓹ ꓟꓲ ꓠꓲꓹ ꓟ ꓠꓯꓸꓼ ꓗꓪ ꓟꓯꓻ ꓔ ꓢꓲ ꓠꓴ ꓐꓯ ꓘꓶ ꓠꓲꓹ ꓟ ꓠꓯꓸꓼ ꓗꓪ ꓠꓬ ꓔ ꓢꓲ ꓙꓵꓻ ꓠꓲꓹ ꓗꓪ ꓐꓰ ꓢꓲ ꓒꓽ ꓔꓯ ꓟꓽ ꓟꓳꓻ ꓕ ꓑꓳꓸ ꓛꓳ ꓫꓱꓽ ꓙꓰ ꓢꓴ ꓒꓬꓱꓼ ꓡ ꓝꓲ꓿ ꓠꓬ ꓢꓲ ꓡꓳꓸ ꓟꓳˍ ꓟ ꓗꓪ ꓐꓰ ꓐꓬ ꓡꓰ ꓓꓴ ꓕꓽ ꓗꓷ ꓡꓰ ꓝꓲ꓿ ꓟꓬ ꓢꓲ ꓡꓳꓸ ꓟꓳˍ ꓟ ꓗꓪ ꓐꓰ ꓧꓪꓸ ꓛꓲ ꓡ ꓓꓴ ꓟꓽ ꓥ꓿ ꓟꓬ ꓢꓲ ꓡꓳꓸ ꓟꓳˍ ꓟ ꓗꓪ ꓐꓰ ꓟꓽ ꓥ꓿ ꓥ ꓠꓴ ꓠꓽ ꓙꓵꓻ ꓠꓲꓹ ꓗꓪ ꓐꓰ ꓢꓲ ꓒꓽ ꓔꓯ ꓡꓳꓸ ꓔꓬ ꓢꓴ ꓒꓬꓱꓼ ꓡ ꓝꓲ꓿ ꓮ ꓟꓶ ꓢꓲ ꓒꓽ ꓔꓯ ꓢꓲꓽ ꓫꓬ ꓕꓳ ꓗꓪ ꓐꓰ ꓶꓻ ꓶꓻ ꓤ ꓟꓳˍ ꓟ ꓡꓰ ꓐꓰ ꓢ ꓖꓪ ꓠꓬꓲ ꓢꓲ ꓒꓽ ꓠꓴ ꓥꓪ ꓠꓴ ꓔꓯ ꓢꓷꓸˍ ꓟ ꓡꓰ ꓐꓰ ꓥꓪ ꓠꓴ ꓟꓲ ꓢꓷꓸ ꓡꓰ ꓠꓹ ꓟ ꓠꓴ ꓙꓵꓻ ꓠꓲꓹ ꓚꓱꓹ ꓗꓪ ꓠꓴ ꓚꓱꓹ ꓮ ꓡꓲ ꓚ ꓗꓷ ꓥꓪ ꓠꓴ ꓮ ꓡꓲ ꓚ ꓠꓹ ꓟ ꓗꓪ ꓔꓱꓹ ꓔꓱꓹ ꓠꓴ ꓡꓰ ꓢꓯꓼ ꓪꓽ ꓓꓽ ꓟ ꓧꓳ ꓖꓶ ꓡ ꓢꓲ ꓙꓵꓻ ꓠꓲꓹ ꓚꓱꓹ ꓕꓲ ꓗꓪ ꓟꓽ ꓶꓹ ꓡꓴ ꓡꓰ ꓠꓹ ꓟ ꓕꓶꓻ ꓕꓶꓻ ꓛꓳ ꓫꓴ ꓐ ꓡ ꓠꓹ ꓟ ꓠꓴ ꓐꓯ ꓘꓶ ꓔꓯ ꓟꓽ ꓟꓲ ꓡꓰ ꓡꓰ ꓧꓪꓸ ꓛꓲ ꓢꓯꓸ ꓔꓬ ꓐ ꓡ ꓠꓹ ꓟ ꓜꓶꓻ ꓦꓬꓼ ꓠꓬꓲ ꓗꓪ ꓠꓴ ꓐꓯ ꓘꓶ ꓕꓲ ꓟ ꓡꓰ ꓥꓪ ꓠꓴ ꓐꓱ ꓶ ꓠꓬꓲ ꓟꓳꓻ ꓓꓴ ꓒꓬꓱꓼ ꓡ ꓠꓹ ꓟ ꓬꓲꓻ ꓙ ꓡꓯ ꓐꓰ ꓠꓴ ꓐꓯ ꓘꓶ ꓟꓽ ꓟꓲ ꓡꓰ ꓠꓹ ꓟ ꓒꓵꓽˍ ꓟ ꓚꓰꓹ ꓢꓲ ꓒꓽ ꓬꓰ-ꓢꓴ ꓙꓲ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿ ꓮ ꓟꓲ꓿ ꓙꓲ-ꓢꓴ ꓔꓯ ꓢꓲ ꓒꓽ ꓣꓱꓽ ꓛꓰ ꓟꓶ ꓝꓲ ꓫꓸ ꓟꓳ ꓪ꓿